ꓟꓲ ꓠꓯ ꓕꓱ ꓟ ꓗꓪ ꓠꓬ ꓢꓲ ꓡꓲ ꓟ ꓟꓽ ꓙꓳ꓿ ꓢꓰꓽ ꓡꓯꓽ ꓘꓳˍ ꓟ ꓓꓶꓽ ꓡꓯꓽ ꓘꓳˍ ꓟ ꓢꓴ ꓓꓴ ꓙꓴꓽ ꓓꓴ ꓐꓲ ꓞꓹ ꓡꓳ꓿ ꓖꓳ ꓡꓱ ꓟꓲ ꓪꓴ-ꓢ ꓡꓰ ꓣꓳ ꓐꓱ ꓶ ꓢꓲ ꓡꓲ ꓟ ꓗꓴꓷꓼ ꓓꓶꓽ ꓡꓯꓽ ꓘꓳˍ ꓟ ꓢꓰꓼ ꓡꓯꓽ ꓘꓳˍ ꓟ ꓟꓽ ꓙꓳ ꓟ ꓗꓴꓷꓼ ꓙꓽ ꓖꓶ ꓔ ꓡꓳ꓿ ꓖꓳ ꓡꓱ ꓠꓬꓲ ꓗꓴꓷꓼ ꓖꓳ ꓕꓲ ꓗꓴꓷꓼ ꓗꓪ ꓟ ꓑ ꓫꓬꓼ ꓠꓬ ꓪꓴ-ꓢ ꓑ ꓫꓬꓼ ꓟꓽ ꓥ ꓐꓷˍ ꓠꓬ ꓟꓽ ꓪ ꓔꓬ꓿ ꓮ ꓟ ꓣꓳ ꓕꓯ ꓟꓵꓽ ꓕꓯ ꓟ ꓗꓪ ꓠꓬ ꓕꓯ ꓑ ꓫꓬꓼ ꓟꓽ ꓥ ꓡꓰ ꓪ ꓔꓬ꓾ ꓞꓳ ꓘꓴꓽ ꓡꓰ ꓪ ꓔꓬ꓾ ꓟꓽ ꓧ ꓟ ꓡꓰ ꓪ ꓔꓬ꓾ ꓧ ꓫꓵꓽ ꓡ ꓞꓳ ꓡꓰ ꓪ ꓔꓬ꓾ ꓧꓪꓽ ꓒꓴ ꓡꓰ ꓪ ꓔꓬ꓾ ꓡꓲ ꓫꓬꓼ ꓟꓲ ꓪ ꓔꓬ꓿ ꓮ ꓡꓲ ꓟꓲ ꓪꓴ-ꓢ ꓡꓰ ꓣꓳ ꓐꓱ ꓶ ꓙꓽ ꓖꓶ ꓔ ꓟ ꓗꓴꓷꓼ ꓖꓳ ꓟ ꓗꓪ ꓠꓬ ꓪꓴ-ꓢ ꓬꓲ ꓑ ꓫꓬꓼ ꓟꓽ ꓥ ꓐꓷˍ ꓠꓬ ꓮꓸ ꓫꓵ ꓡ ꓞꓳˍ ꓟꓲ ꓓꓵꓽ ꓙꓰ ꓟꓽ ꓓ꓿ ꓟꓽ ꓙꓲ ꓟ ꓡ ꓞꓳ ꓟꓽ ꓧ ꓟ ꓡ ꓞꓳˍ ꓟꓲ ꓓꓵꓽ ꓙꓰ ꓟꓽ ꓓ꓿ ꓪꓽ ꓘꓴ ꓡꓯ ꓥ꓿ ꓮ ꓔꓯ ꓠꓲꓹ ꓠꓵ ꓢꓴ ꓐꓹ ꓐ ꓠꓴ ꓔꓯ ꓫꓸ ꓟꓳ꓿ ꓠꓬꓲꓸ ꓠꓬꓲ ꓥꓪ ꓠꓴꓽ ꓢꓳ ꓙ ꓡꓯꓽ ꓘꓳ ꓠꓲꓹ ꓫꓸ ꓟ ꓟꓸ ꓟꓲ ꓔꓯ ꓟ ꓥꓪ ꓠꓴꓽ ꓙꓽ ꓜꓲꓼ ꓐ ꓡ ꓠꓹ ꓟ ꓐꓹ ꓐ ꓠꓴ ꓥꓪ ꓠꓴꓽ ꓐꓲ ꓕꓲ ꓪꓺꓼ ꓔꓬ ꓢꓲ ꓠꓬꓲ ꓟꓬꓱꓽ ꓙꓰ ꓖꓶ ꓡꓯ꓿ ꓬꓰ-ꓢꓴ ꓟꓲ ꓗꓪ ꓐꓰ ꓓꓰꓽ ꓥꓳ꓿ ꓕꓱ ꓒꓬꓹ ꓝꓲ ꓧꓶꓸ ꓕꓯ ꓕꓲ ꓧꓪꓸ ꓥ ꓟꓲ ꓢꓳ ꓗꓷ ꓪ ꓥ꓿ ꓟ-ꓕꓲ ꯊꓳ ꓶ ꓗꓪ ꓐꓯ ꓕꓯ ꓟꓴꓽ ꓗꓪ ꓗꓴꓷꓼ ꓔꓯ ꓟꓳꓸ ꓐꓯ ꓔ ꓟ ꓔꓯ ꓣꓳ ꓢꓳ ꓗꓷ ꓪ꓿ ꓡꓴꓽ ꓘꓹ ꯊꓳ ꓶ ꓟ-ꓘꓳ ꯊꓳ ꓶ ꓗꓪ ꓠꓬ ꓪꓴ-ꓢ ꓗꓴꓷꓼ ꓔꓯ ꓟꓳꓸ ꓐꓯ ꓔ ꓟ ꓔꓯ ꓟꓲ ꓣꓳ ꓢꓳ ꓗꓷ ꓪ꓿ ꓠꓬꓲꓸ ꓟꓬ ꓟꓲ ꓪꓴ-ꓢ ꓗꓴꓷꓼ ꓕꓱ ꓟ ꓔꓯ ꓝꓸ ꓢꓲ ꓠꓬꓲ ꓢꓳ ꓙ ꓡꓯꓽ ꓘꓳ ꓠꓲꓹ ꓫꓵˍ ꓡꓳ꓿ ꓬꓳ-ꓦ ꓕꓳ ꓶ ꓗꓪ꓾ ꓝꓲ ꓓꓴ ꓕꓳ ꓶ ꓗꓪ꓾ ꓣꓳ-ꓟ ꓕꓳ ꓶ ꓗꓪ꓾ ꓠꓱꓸ ꓐꓯꓼ ꓘꓶꓽ ꓫꓵꓽ ꓫꓵꓽ ꓕꓳ ꓶ ꓗꓪ ꓟꓲ ꓪꓴ-ꓢ ꓗꓴꓷꓼ ꓔꓯ ꓟꓳꓸ ꓟꓸ ꓖꓶ ꓔ ꓟ ꓐꓯ ꓖꓶ ꓔ ꓟ ꓮꓽ ꓟꓬꓹ ꓙꓳˍ ꓡꓳ꓿ ꓡꓴꓽ ꓘꓹ ꓕꓳ ꓶ ꓗꓪ ꓬꓰ-ꓢꓴ ꓡꓰ ꓕꓱ ꓡꓱ ꓐꓯ ꓔ꓾ 22 ꓕꓱ 18 ꓝꓲꓸ ꓗꓪ ꓮ ꓡꓲꓳ ꓐꓯ ꓠꓬ꓾ ꓥꓪ ꓠꓴ ꓪꓽ ꓔꓯ ꓐꓯ ꓖꓶˍ ꓠꓬꓲ ꓕꓱ ꓡꓱ ꓖꓳ ꓑꓳꓸ ꓪꓴ-ꓢ ꓗꓴꓷꓼ ꓛꓲ ꓡ ꓗꓪ ꓛꓲ ꓛꓱꓼ ꓡꓰ ꓢꓲ ꓪꓴꓽ ꓬꓰ ꓕꓱ ꓟ ꓥꓪ ꓝꓮꓲ ꓟꓽ ꓓꓳ ꓐꓯˍ ꓡꓳ꓿ ꓕꓱ ꓟ ꓠꓬ ꓦꓲ ꓘꓳ ꓑꓮꓲ ꓢꓲ ꓒꓽ ꓬꓰ-ꓢꓴ ꓟꓽ ꓫꓵꓻ ꓧꓶꓸ ꓕꓯ ꓟꓽ ꓕꓯꓼ ꓔꓶꓸ ꓗꓷ ꓧꓶꓸ ꓕꓯ ꓬꓲ ꓔꓯ ꓛꓳ ꓢꓴ ꓐꓴ ꓐꓰ ꓕꓲ ꓪꓺꓼ ꓦꓲ ꓘꓳ ꓑꓮꓲ ꓜꓽ ꓠꓲꓹ ꓫꓵˍ ꓥ ꓓꓴ꓿ ꓬꓲ ꓟꓶꓽ ꓕꓲ ꓧꓪꓸ ꓟ ꓥꓳ ꓕꓱ ꓡꓱ ꓐꓯˍ ꓥ꓿ ꓕꓱ ꓡꓱ ꓖꓳ ꓑꓳꓸ ꓠꓬ ꓪꓴ-ꓢ ꓗꓴꓷꓼ ꓛꓲ ꓡ ꓗꓪ ꓛꓲ ꓛꓱꓼ ꓡꓰ ꓢꓲ ꓪꓴꓽ ꓬꓰ ꓕꓱ ꓟ ꓥꓪ ꓝꓮꓲ ꓟꓽ ꓓꓳ ꓕꓱ ꓡꓱ ꓐꓯˍ ꓟ ꓑꓶꓸ ꓓꓴ ꓖꓳ ꓕꓲ ꓧꓪꓹ ꓜꓽ ꓓꓳˍ ꓟ ꓠꓬ ꓬꓲ ꓟꓶꓽ ꓕꓲ ꓧꓪꓹ ꓟ ꓥꓳ꓿ ꓖꓳ ꓡꓱ ꓠꓬꓲ ꓝꓮꓲ ꓝꓮꓲ ꓕꓲ ꓧꓪꓹ ꓪꓴ-ꓢ ꓑ ꓫꓬꓼ ꓐꓴ ꓐꓰ ꓕꓲ ꓪꓺꓼ ꓜꓽ ꓓꓳꓻˍ ꓟ꓾ ꓝꓲ ꓓꓴ ꓐꓴ ꓐꓰ ꓕꓲ ꓪꓺꓼ ꓜꓽ ꓓꓳꓻˍ ꓟ ꓠꓬ ꓪꓴ-ꓢ ꓗꓴꓷꓼ ꓛꓲ ꓡ ꓕꓯꓽ ꓢꓲ ꓥꓳ ꓕꓱ ꓡꓱ ꓐꓯ ꓔ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓟꓽ ꓫꓵ ꓧꓶꓸ ꓕꓯ ꓗꓪ ꓟꓶꓼ ꓘꓶꓼ ꓜꓽ ꓐꓯˍ ꓟꓲ ꓓꓻˍ ꓥꓳ꓾ ꓦꓲ ꓘꓳ ꓑꓮꓲ ꓜꓽ ꓐꓯˍ ꓟꓲ ꓓꓻˍ ꓥꓳ꓿ ꓬꓲ ꓟꓶꓽ ꓕꓲ ꓧꓪꓹ ꓟ ꓝꓲ ꓓꓴ ꓐꓴ ꓐꓰ ꓕꓲ ꓪꓺꓼ ꓔ ꓜꓽ ꓗꓷꓳ ꓕꓱ ꓡꓱ ꓐꓯˍ ꓟ ꓥꓳ꓿ ꓕꓱ ꓡꓱ ꓖꓳ ꓑꓳꓸ ꓠꓬ ꓦꓲ ꓘꓳ ꓑꓮꓲ ꓟꓽ ꓜꓽꓳ ꓕꓱ ꓡꓱ ꓐꓯˍ ꓥ꓿ 23 ꓕꓱ꓾ ꓡꓴꓽ ꓘꓹ 23 ꓕꓱ 51 ꓗꓪ ꓠꓬ ꓕꓱ ꓡꓱ ꓐꓯˍ ꓥ꓿ ꓖꓳ ꓕꓯ ꓞꓳ ꓪꓴꓽ ꓞꓳ ꓔꓲ ꓐꓴ ꓗꓪ ꓟ ꓞꓳ ꓙꓲ ꓐꓰ ꓙꓲ ꓫꓬ ꓢꓴ ꓬꓳ-ꓢꓷ ꓟꓬꓱ ꓔ ꓢꓴ ꓕꓲ ꓣꓳ ꓙꓳˍ ꓡꓳ꓿ ꓬꓲ ꓠꓽ ꓬꓲ ꓪꓽ ꓓꓵꓽ ꓙ ꓞꓷꓹˍ ꓟ ꓐꓰ ꓬꓲ ꓪꓽ ꓬꓰˍ ꓟ ꓔꓯ ꓟꓽ ꓪꓽ ꓢꓴ ꓥ ꓡꓳ꓿ ꓬꓲ ꓠꓬ ꓬꓴ-ꓔ ꓟꓵꓽ ꓮ-ꓡꓲ-ꓟ-ꓕꓲ-ꓬ ꓡꓳ ꓒꓱ ꓗꓪ ꓐꓰ ꓡ ꓢꓴ ꓥ ꓢꓲ ꓬꓲ ꓚꓲ ꓛꓬ ꓠꓬ ꓪꓴ-ꓢ ꓗꓴꓷꓼ ꓛꓲ ꓡ ꓟ ꓔꓯ ꓒꓴ ꓠꓬꓹ ꓢꓴ ꓥ ꓡꓳ꓿ ꓬꓲ-ꓢꓷ-ꓡꓰ ꓐꓴ ꓣꓳ ꓟ ꓡꓯꓼ ꓒꓯꓹ ꓗꓪ ꓔꓬ ꓥ ꓟꓲ ꓣꓳ ꓟ ꓡꓰ ꓙꓲꓽ ꓔꓬ ꓥ ꓟꓲ ꓬꓲ-ꓢꓷ-ꓡꓰ ꓑ ꓫꓬꓼ ꓐꓴ ꓔꓯ ꓙꓲꓽ ꓢꓴ ꓞꓳ ꓪꓴꓽ ꓞꓳ ꓔꓲ ꓜꓴ ꓕꓲ ꓜꓴ ꓕꓱ ꓡꓱ ꓙꓳˍ ꓫꓵꓽ ꓥꓳ꓿ ꓞꓳ ꓪꓴꓽ ꓞꓳ ꓔꓲ ꓜꓴ ꓐꓯˍ ꓟ ꓠꓬ ꓒ-ꓡꓲ-ꓢꓷ ꓒ ꓐꓴ꓾ ꓢ-ꓓꓴ-ꓗꓷ ꓒ ꓐꓴ꓾ ꓙꓵꓽ ꓗ ꓟꓸ ꓒ ꓐꓴ ꓮꓽ ꓙꓵ ꓔ ꓢꓲ ꓠꓬꓲ 70 ꓣꓳ ꓗꓪ ꓐꓰ 72 ꓣꓳ ꓕꓱ ꓡꓱ ꓙꓳˍ ꓟ ꓜꓴ꓿ ꓜꓴ ꓕꓱ ꓟ ꓡꓰ ꓮꓸ ꓫꓵ ꓫꓵꓽ ꓪꓴꓻ ꓓꓳˍ ꓥ ꓟꓲ ꓬꓲ ꓪꓽ ꓡꓰ ꓫꓬꓹ ꓖꓶ꓿ ꓖꓳ ꓡꓱ ꓢꓲ ꓠꓬꓲ ꓬꓲ ꓪꓽ ꓫꓬꓹ ꓟꓽ ꓐ ꓡ ꓟ ꓫꓵꓽ ꓪꓴꓻ ꓥꓳ ꓐꓯ ꓠꓬ ꓣꓳ ꓟ ꓢꓲꓽ ꓒ ꓔꓯ ꓡꓯꓼ ꓙꓱ ꓕꓱ ꓡꓱ ꓬꓰˍ ꓟ ꓥꓳ꓿ ꓮ ꓕꓯ ꓬꓰ-ꓢꓴ ꓔꓯ ꓠꓬ ꓕꓯꓼ ꓔꓶꓸ ꓗꓷ ꓠꓹ ꓟ ꓖꓪꓽ ꓙꓱ ꓞꓷꓹ ꓗꓷꓳ꓿ ꓬꓴ-ꓓ ꓡꓰ ꓢ ꓝꓲ ꓒꓯꓼ ꓗꓪ ꓐꓰ ꓪꓴꓽ ꓗꓷ ꓟ ꓑꓶꓸ ꓓꓴ ꓬꓰ-ꓢꓴ ꓔꓯ ꓞꓳꓹ ꓔꓯꓹ ꓙꓳ꓿ ꓫꓵꓽ ꓪꓴꓻ ꓟꓲ ꓠ ꓠꓬꓲ ꓖꓳ ꓡꓱ ꓟꓲ ꓢꓷꓸ ꓙ ꓟꓳ ꓙ ꓢꓴ ꓧꓪ ꓔꓯꓹ ꓡ ꓢꓲ ꓠꓬꓲ ꓓꓲ ꓥ ꓟꓲ ꓓꓲ ꓘꓶꓽ ꓧꓪ ꓟꓽ ꓟꓶ꓿ ꓕꓱ ꓡꓱ ꓬꓰˍ ꓟ ꓔꓯ ꓟꓽ ꓪꓽ ꓢꓴ ꓕꓲ ꓣꓳ ꓥ ꓓꓴ꓿ ꓝꓮꓲ ꓕꓲ ꓪꓽ ꓧꓶ ꓙꓳˍ ꓥ꓾ ꓠꓲ-ꓘꓳ-ꓓꓲ-ꓟꓴ ꓐꓯˍ ꓟ ꓕꓲ ꓪꓽ ꓧꓶ ꓟꓽ ꓪꓽ꓿ ꓬꓰˍ ꓟꓲ ꓬꓰ-ꓢꓴ ꓔꓯ ꓡ ꓢꓲ ꓠꓬꓲ ꓪꓴ-ꓢ ꓗꓴꓷꓼ ꓟꓸ ꓟꓲ ꓠ ꓠꓬꓲ ꓡ꓿ ꓮ ꓟꓶ ꓕꓱ ꓕꓲ ꓣꓳ ꓟ ꓥ ꓟꓲ ꓬꓳ-ꓢꓷ ꓐꓯˍ ꓟ ꓕꓱ ꓕꓲ ꓪꓽ ꓥ ꓟꓲ ꓞꓳ ꓪꓴꓽ ꓞꓳ ꓔꓲ ꓗꓪ ꓟ ꓕꓲ ꓪꓽ ꓥ ꓢꓲ ꓠꓬꓲ ꓞꓳ ꓙꓲ ꓐꓰ ꓙꓲ ꓫꓬꓹ ꓢꓴ ꓥ ꓡꓳ ꓙꓳ꓿ ꓮ ꓕꓯ ꓞꓳ ꓪꓴꓽ ꓞꓳ ꓔꓲ ꓐꓴ 70 ꓣꓳ ꓕꓲ ꓕꓲ ꓧꓳꓽ ꓡꓰ ꓐꓯ ꓞꓷꓹˍ ꓟ ꓬꓰ-ꓢꓴ ꓔꓯ ꓕꓯꓼ ꓔꓶꓸ ꓗꓷ ꓠꓹ ꓟ ꓐꓯ ꓞꓷꓹˍ ꓟ ꓔꓯ ꓟꓽ ꓪꓽ ꓢꓴ ꓕꓲ ꓣꓳ ꓥ ꓓꓳ꓿ ꓮ ꓕꓯ ꓕꓲ ꓕꓲ ꓪꓽ ꓟ ꓠꓬ ꓫꓵꓽ ꓔꓯ ꓥꓳ ꓡꓳꓸ ꓔꓬ ꓐꓯˍ ꓕꓯ ꓪꓴ-ꓢ ꓗꓴꓷꓼ ꓛꓲ ꓡ ꓟ ꓔꓯ ꓥꓳ ꓡꓳꓸ ꓔꓬ ꓥ ꓓꓳ꓿ ꓠꓬꓲꓸ ꓠꓬꓲ ꓣꓳ ꓐꓴ ꓥ ꓟꓲ ꓪꓴ-ꓢ ꓗꓴꓷꓼ ꓗꓪ ꓟ ꓑ ꓫꓬꓼ ꓥ ꓐꓷˍ ꓠꓬ ꓪꓴ-ꓢ ꓗꓴꓷꓼ ꓠꓯꓸꓼ ꓗꓪ ꓙꓲ-ꓢꓴ ꓐꓰ ꓕꓲ ꓪꓺꓼ ꓑꓯꓹ ꓜꓽ ꓑꓯꓹ ꓓꓳ ꓠꓹ ꓟ ꓥꓳ ꓡꓳꓸ ꓔꓬ ꓢꓴˍ ꓡꓰ ꓥꓳ꓿ ꓠꓲ-ꓗꓳ-ꓓꓲ-ꓟꓴ ꓬꓰ-ꓢꓴ ꓔꓯ ꓡ ꓢꓲ ꓕꓱ ꓡꓱ ꓐꓯˍ ꓥ꓾ ꓬꓳ-ꓦ ꓕꓳ ꓶ 3 ꓕꓱ 3 ꓝꓲꓸ ꓗꓪ ꓬꓰ-ꓢꓴ ꓡꓰ ꓬꓲ ꓔꓯ ꓒꓳꓹ ꓶ ꓢꓲ ꓥꓪ ꓔꓱꓹ ꓔꓱꓹꓼ ꓐꓰ ꓠꓴ ꓔꓯ ꓐꓯ ꓖꓶˍ ꓠꓬꓲ ꓫꓬꓹ ꓦꓵ ꓔ ꓢꓴ ꓟꓽ ꓥ ꓠꓬ ꓮꓽ ꓟ ꓟꓲ ꓪꓴ-ꓢ ꓗꓴꓷꓼ ꓔꓯ ꓟꓳꓻ ꓟꓽ ꓐ ꓡ ꓐꓯ ꓖꓶˍ ꓡꓳ꓿ ꓔꓯ ꓪꓴ-ꓢ ꓗꓴꓷꓼ ꓕꓯ ꓟ ꓠꓬ ꓟꓽ ꓫꓬꓹ ꓦꓵ ꓔ ꓠꓬ ꓟꓳꓻ ꓟꓽ ꓐ ꓡ ꓓꓴ꓿ 5 ꓝꓲꓸ ꓗꓪ ꓠꓬ ꓕꓱ ꓡꓱ ꓐꓯˍ ꓥ꓾ ꓬꓳ-ꓦ 3 ꓕꓱ 5 ꓝꓲꓸ ꓗꓪ ꓬꓰ-ꓢꓴ ꓡꓰ ꓒꓳꓹ ꓶ ꓢꓲ ꓥꓪ ꓔꓱꓹ ꓔꓱꓹꓼ ꓠꓴ ꓔꓯ ꓐꓯ ꓖꓶˍ ꓠꓬꓲ ꓮꓽ ꓟ ꓥ ꓟꓲ ꓬꓲꓻ ꓙꓬ ꓐꓰ ꓦ ꓡꓱ ꓦꓵ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ ꓓꓴ꓿ ꓬꓲꓻ ꓙꓬ ꓐꓰ ꓦ ꓡꓰ ꓦꓵ ꓔ ꓢꓴ ꓫꓬꓹ ꓦꓵ ꓔ ꓢꓴ ꓟꓽ ꓥ ꓠꓬ ꓪꓴ-ꓢ ꓗꓴꓷꓼ ꓔꓯ ꓟꓳꓻ ꓟꓽ ꓐ ꓡ꓿ ꓝꓮꓲ ꓠꓬ ꓓꓵꓽˍ ꓟꓲ ꓓꓵꓽ ꓡꓰ ꓟꓽ ꓓ ꓓꓴ꓿ ꓖꓳ ꓡꓱ ꓠꓬꓲ ꓟꓲ ꓠꓯ ꓕꓱ ꓟ ꓗꓪ ꓡ ꓢꓴ ꓥ ꓔ ꓑꓳꓸ ꓦꓵꓻ ꓠ ꓗꓹ ꓥ꓾ ꓦꓵꓻ ꓓꓵꓽ ꓡ ꓠ ꓗꓹ ꓟꓲ ꓠꓯ ꓕꓱ ꓟ ꓗꓪ꓿ ꓖꓳ ꓟ ꓡꓰ ꓐꓰ ꓪꓴ-ꓢ ꓗꓴꓷꓼ ꓗꓪˍ ꓟꓲ ꓦꓵꓻ ꓓꓵꓽ ꓙꓰ ꓠ ꓗꓹ ꓓꓴ꓿ ꓧꓪꓽ ꓗꓳꓸ ꓓꓵ ꓦꓵꓻ ꓟ ꓕꓱ ꓟ ꓟꓽ ꓥ꓿ ꓧꓪꓽ ꓗꓳꓸ ꓓꓵ ꓕꓲ ꓒꓳꓹ ꓗꓪ ꓦꓵꓻ ꓔ ꓟ ꓠꓬ ꓟꓲ ꓠꓯ ꓕꓱ ꓟ ꓗꓪ ꓔꓬ ꓠꓹ ꓟ ꓐꓱ ꓶˍ ꓡꓰ ꓥꓳ꓿ ꓮ ꓡꓲ ꓟꓲ ꓪꓴ-ꓢ ꓗꓴꓷꓼ ꓗꓪ ꓔꓬ ꓠꓹ ꓟ ꓐꓱ ꓶ ꓠꓬ ꓦ ꓕꓲ ꓒꓳꓹ ꓗꓪ ꓫꓬꓹ ꓦꓵꓻ ꓠ ꓗꓹ ꓓꓴ꓾ ꓦ ꓡꓲ ꓦꓵꓻ ꓠ ꓗꓹ ꓓꓴ꓾ ꓬꓲꓻ ꓙꓬ ꓗꓪ ꓐꓰ ꓦꓵꓻ ꓠ ꓗꓹ ꓓꓴ꓾ ꓡ ꓞꓳ ꓬꓲ ꓫꓵꓼ ꓠꓲꓹ ꓟ ꓫꓵꓼ ꓡ ꓞꓳ ꓫꓵꓼ ꓕꓱ ꓡꓱ ꓣꓱꓽ ꓕꓯ ꓢꓲˍ ꓡꓰ ꓪꓴ-ꓢ ꓗꓴꓷꓼ ꓗꓪ ꓟ ꓑ ꓫꓬꓼ ꓒꓬꓱꓼ ꓡ ꓓꓻ ꓥ ꓓꓴ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓮꓽ ꓐꓽ ꓮ ꓟ ꓡꓰ ꓦꓵꓻ ꓔ ꓟ ꓡꓰ ꓟꓽ ꓞꓲ ꓦ ꓐꓰ ꓬꓲꓻ ꓙꓬ ꓡꓰ ꓦꓵꓻ ꓔ ꓟ ꓖꓳ ꓓꓱ ꓔꓲꓹ ꓔ ꓟ ꓡ ꓞꓳ ꓥꓳ ꓕꓱ ꓗꓪ ꓢꓲ ꓒꓽ ꓑ ꓑ ꓙꓳˍ ꓟ ꓟꓲ ꓦ ꓐꓰ ꓬꓲꓻ ꓙꓬ ꓡꓰ ꓦꓵꓻ ꓔ ꓟ ꓡ ꓞꓳ ꓠꓬ ꓥꓪ ꓠꓬ ꓙꓲ-ꓢꓴ ꓬꓲ ꓑ ꓫꓬꓼ ꓥꓳ꓾ ꓪꓴ-ꓢ ꓬꓲ ꓑ ꓫꓬꓼ ꓥꓳ꓾ ꓟꓴꓽ ꓗꓪ ꓗꓴꓷꓼ ꓗꓪ ꓟ ꓑ ꓫꓬꓼ ꓥꓳ ꓐꓯˍ ꓟ ꓬꓲ ꓢꓷꓸ ꓡꓰ ꓓꓴ ꓚꓲꓸ ꓟꓶ ꓓꓴ ꓣꓳ ꓕꓱ ꓡꓱ ꓑꓯꓹ ꓜꓽ ꓑꓯꓹ ꓓꓳ ꓔꓬ ꓟ ꓥ ꓡꓳ꓿ ꓝꓲ ꓓꓴ ꓕꓳ ꓗꓪ ꓕꓱ ꓡꓱ ꓐꓯˍ 1 ꓕꓱ 3 ꓝꓲꓸ ꓗꓪ ꓬꓲ ꓫꓬꓻ ꓙꓰ ꓢꓲ ꓫꓵꓻ ꓗꓪ ꓐꓰ ꓢꓯꓸ ꓬꓲꓼ ꓡ ꓗꓸ ꓠꓯꓸ ꓔꓯ ꓟ ꓠꓬ ꓢꓲ ꓒꓽ ꓬꓰ-ꓢꓴ ꓙꓲ-ꓢꓴ ꓡꓯꓼ ꓑꓳ ꓔꓶꓸ ꓔꓴ ꓗꓪ ꓕꓯꓼ ꓔꓶꓸ ꓗꓷ ꓢꓲ ꓠꓬꓲ ꓢ ꓠꓬꓲ ꓔꓱꓸ ꓗꓷ ꓗꓸ ꓠꓯꓸ ꓢꓯꓸ ꓡ ꓕꓯ ꓐꓯ ꓫꓵꓽ ꓥꓳ ꓥ꓿ ꓬꓲ ꓫꓸ ꓙꓰ ꓢꓲ ꓫꓵꓻ ꓗꓪ ꓐꓰ ꓢꓯꓸ ꓡ ꓗꓸ ꓠꓯꓸ 40 ꓠꓬꓲ ꓕꓲ ꓠꓬꓲ ꓟ ꓠꓯꓸꓼ ꓗꓪ ꓬꓲ ꓪꓽ ꓔꓯ ꓗꓸ ꓚꓵ ꓙꓳ ꓙꓳˍ ꓡꓰ ꓬꓲ ꓢꓯꓸ ꓬꓲꓼ ꓡ ꓟ ꓗꓳ ꓓꓱ ꓮꓽ ꓟꓬꓹ ꓧꓪ ꓟꓳꓸ ꓖꓶ ꓢꓲ ꓪꓴ-ꓢ ꓗꓴꓷꓼ ꓟꓸ ꓟꓲ ꓟꓸ ꓖꓶˍ ꓡꓳ꓿ ꓕꓯ ꓬꓰ-ꓢꓴ ꓫꓵꓻ ꓢꓲ ꓢꓯꓸ ꓡ ꓕꓯ ꓟꓳꓸ ꓖꓶˍ ꓟ ꓕꓱ ꓟ ꓠꓬ ꓟꓽ ꓦ ꓡꓱ ꓢꓴ ꓔꓯ ꓟꓽ ꓟꓳꓸ ꓖꓶ꓿ ꓦ ꓡꓱ ꓢꓴ ꓔꓯ ꓡꓰ ꓟꓳꓸ ꓖꓶˍ ꓟꓬꓽ ꓠꓬꓲ ꓠꓬ ꓬꓰ-ꓢꓴ ꓔꓯ ꓛꓳ ꓢꓴ ꓤ ꓟꓶ ꓤ ꓐꓴ ꓞꓳ ꓑꓸ ꓤ ꓐꓴ ꓕꓲ ꓕꓲ ꓧꓳꓽ ꓔꓯ ꓟꓳꓸ ꓖꓶˍ ꓡꓳ꓿ ꓟꓳꓸ ꓖꓶˍ ꓟ ꓡꓰ ꓟꓽ ꓞꓲ ꓪꓴ-ꓢ ꓗꓴꓷꓼ ꓟꓸ ꓟꓲ ꓟꓸ ꓖꓶˍ ꓓꓴ꓿ ꓮ ꓡꓲ ꓐꓯ ꓠꓬ ꓫꓵꓻ ꓗꓪ ꓐꓰ ꓢꓯꓸ ꓡ ꓢꓴ ꓬꓰ-ꓢꓴ ꓡꓰ ꓐꓰ ꓫꓵꓻ ꓢꓲ ꓢꓯꓸ ꓡ ꓢꓴ ꓕꓱ ꓕꓲ ꓧꓳꓽ ꓡꓰ ꓪꓴ-ꓢ ꓗꓴꓷꓼ ꓗꓪ ꓓꓵꓽ ꓡꓰˍ ꓥꓳ꓿ ꓪꓴ-ꓢ ꓗꓴꓷꓼ ꓗꓪ ꓟ ꓑ ꓫꓬꓼ ꓠꓬ ꓫꓵꓻ ꓢꓲ ꓢꓯꓸ ꓡ ꓟ ꓢꓲ ꓒꓽ ꓗꓸ ꓠꓯ ꓛꓳ ꓠ ꓗꓹ ꓥꓳ꓿ ꓫꓸ ꓙꓵˍ ꓟ ꓟꓲ ꓜꓲꓽ ꓠ ꓗꓹ ꓥꓳ꓿ ꓜꓲꓽ ꓗꓷ ꓗꓸ ꓠꓯ ꓫꓵꓻ ꓥꓳ꓿ ꓫꓵꓻ ꓗꓸ ꓠꓯ ꓟꓲ ꓢꓯꓸ ꓡ ꓢꓰꓽ ꓥꓳ꓿ ꓢꓯꓸ ꓡ ꓕꓯ ꓠꓬ ꓟꓲ ꓠꓯ ꓗꓪ ꓟ ꓑ ꓫꓬꓼ ꓟꓽ ꓥꓳ꓿ ꓟꓴꓽ ꓗꓪ ꓗꓪ ꓟ ꓑ ꓫꓬꓼ ꓥꓳ꓿ ꓮꓸ ꓫꓵ ꓟꓵꓽ ꓗꓪ ꓫꓵꓻ ꓥ ꓟꓲ ꓢꓯꓸ ꓡ ꓗꓸ ꓠꓯ ꓠꓬ ꓪꓴ-ꓢ ꓗꓴꓷꓼ ꓗꓪ ꓟ ꓑ ꓫꓬꓼ ꓡꓰ ꓒꓬꓱꓼ ꓡ ꓥꓳ꓿ ꓕꓱ ꓡꓱ ꓐꓯˍ ꓟ ꓟꓸ ꓟꓲ ꓬꓰ-ꓢꓴ ꓡꓰ ꓗꓸ ꓚꓵ ꓙꓳ ꓙꓳˍ ꓡꓰ ꓢꓯꓸ ꓬꓲꓼ ꓡ ꓟ ꓗꓳ ꓓꓱꓽˍ ꓟꓲ ꓟꓳꓸ ꓖꓶ꓾ ꓟꓴꓽ ꓗꓪ ꓗꓴꓷꓼ ꓟꓸ ꓟꓲˍ ꓟꓲ ꓟꓸ ꓖꓶ꓿ ꓖꓳ ꓡꓱ ꓬꓰ ꓗꓷꓳ꓿ ꓕꓱ ꓡꓱ ꓐꓯˍ ꓥ ꓕꓱ ꓟ ꓠꓬ ꓫꓵꓻ ꓢꓲ ꓢꓯꓸ ꓡ ꓗꓸ ꓠꓯ ꓝꓲ ꓓꓴ ꓦꓲ ꓕꓱ 12 ꓝꓲꓸ ꓗꓪˍ ꓟꓲ ꓕꓱ ꓡꓱ ꓐꓯ ꓔ꓿ ꓖꓳ ꓡꓱ ꓥ ꓟꓲ ꓒꓲ-ꓡꓲ ꓡꓰ ꓚ ꓟꓸ ꓖꓶˍ ꓟ ꓪꓴ-ꓢ ꓗꓴꓷꓼ ꓶꓼ ꓓꓳ ꓫꓱꓹ ꓓꓳˍ ꓐꓰ ꓬꓰ-ꓢꓴ ꓙꓲ-ꓢꓴ ꓬꓲ ꓟꓬꓱ ꓔꓯ ꓬꓲ ꓪꓽ ꓙꓲ ꓗꓷ ꓕꓯ ꓞꓳ ꓑꓸ ꓤ ꓐꓴˍ ꓐꓰ ꓤ ꓟꓶ ꓤ ꓐꓴ ꓗꓳ ꓓꓱ ꓔꓲꓹ ꓟꓶˍ ꓡꓳ꓿ ꓕꓱ ꓟ ꓠꓬ ꓒꓲ-ꓡꓲ ꓶꓼ ꓓꓳ ꓚ ꓒ ꓒꓲ-ꓡꓲ ꓚꓵ ꓚꓵ ꓐꓯ ꓠꓬ ꓕꓱ ꓕꓲ ꓪꓽ ꓟ ꓠꓬ ꓟꓬꓱꓽ ꓙ ꓒ ꓥ꓿ ꓝꓲ ꓓꓴ ꓕꓳ ꓶ 6 ꓕꓱ ꓗꓪ ꓙꓱ-ꓣꓴ-ꓢ-ꓡꓱ ꓘꓴ ꓜꓲ ꓞꓳ ꓗꓪ ꓟꓬꓱꓽ ꓙ ꓫꓵꓽ ꓣꓳ ꓢꓲˍ ꓟ ꓠꓯꓸꓼ ꓗꓪ ꓕꓲ ꓣꓳ ꓢꓲ ꓟꓶ ꓡꓰ ꓢꓴ ꓥꓳ꓿ ꓪ ꓔꓯ ꓝꓲ ꓓꓴ ꓦꓰꓼ ꓕꓱ ꓛꓲ ꓡ ꓔꓯ ꓗꓸ ꓧꓪ ꓟ ꓓꓳ ꓡꓳ꓿ ꓘꓴ ꓜꓲ ꓞꓳ ꓗꓪ ꓗꓸ ꓧꓪ ꓟ ꓬꓲ ꓫꓵꓽ ꓬꓲ ꓙꓲꓽ ꓓꓳ ꓡꓳ꓿ ꓙꓱ-ꓣꓴ-ꓢ-ꓡꓱ ꓗꓪ ꓔꓬ ꓟꓽ ꓑꓶꓸ ꓕꓲ ꓖ ꓕꓲ ꓖ ꓧꓹ ꓒꓬꓱ ꓙꓰ ꓗꓷꓳ꓿ ꓮ ꓔꓯ ꓝꓲ ꓓꓴ ꓕꓳ ꓶ ꓗꓪ ꓐꓯ ꓕꓯ ꓧꓹ ꓒꓬꓱ ꓙꓰ ꓢꓴ ꓥ꓿ 4 ꓕꓱ 2 ꓝꓲꓸ ꓗꓪ ꓐꓯ ꓠꓬ ꓧꓹ ꓒꓬꓱ ꓙꓰ ꓢꓴ ꓠꓬ ꓮꓸ ꓫꓵ ꓟꓵꓽ ꓗꓪ ꓛꓲˍ ꓟꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶˍ ꓥ ꓓꓳ꓿ ꓮ ꓕꓯ ꓟ ꓒꓲ-ꓡꓲ ꓕꓲ ꓕꓲ ꓪꓽ ꓝꓲ ꓓꓴ ꓟꓽ ꓥ ꓥ꓿ ꓟꓬꓱꓽ ꓙ ꓒꓲ-ꓡꓲ ꓗꓸ ꓠꓯꓸ ꓠꓬ ꓬꓲ ꓔꓯ ꓶꓼ ꓓꓳ ꓚ ꓒ ꓒꓲ-ꓡꓲ ꓕꓱ ꓡꓱ ꓐꓯˍ ꓥ꓿ ꓢ-ꓟ-ꓡꓲ ꓟꓵꓽ ꓗꓪ ꓙꓰ ꓗꓷꓳ ꓓꓳ꓿ ꓢ-ꓟ-ꓡꓲ ꓟꓵꓽ ꓗꓪ ꓙꓰ ꓢꓲ ꓠꓬꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶˍ ꓙꓳ꓿ ꓢ-ꓟ-ꓡꓲ ꓡ ꓞꓳ ꓔꓯ ꓚ ꓟꓸ ꓖꓶˍ ꓙꓳ꓿ ꓢ-ꓟ-ꓡꓲ ꓡ ꓞꓳ ꓠꓬ ꓬꓴ-ꓔ ꓡ ꓞꓳ ꓟꓽ ꓥ꓾ ꓬꓲ-ꓢꓷ-ꓡꓰ ꓡ ꓞꓳ ꓧꓶ ꓟꓽ ꓥ꓾ ꓐꓶꓽ ꓞꓳ ꓚꓲ ꓖꓶ ꓟꓽ ꓥ꓾ ꓕꓲ ꓐꓶꓽ ꓡ ꓞꓳ ꓥ꓾ ꓬꓲ-ꓢꓷ-ꓡꓰ 50 ꓐꓶꓽ ꓞꓳ 50 ꓕꓱ ꓡꓱ ꓗꓹ ꓫꓵꓽ ꓡ ꓞꓳ ꓥꓳ꓿ ꓕꓱ ꓕꓲ ꓧꓳꓽ ꓔꓯ ꓝꓲ ꓓꓴ ꓐꓴ ꓠꓬ ꓶꓼ ꓓꓳ ꓟꓽ ꓚ ꓖꓶ꓿ ꓚꓲ ꓚꓲ ꓐꓯ ꓕꓯ ꓝꓲ ꓓꓴ ꓬꓰ-ꓢꓴ ꓡꓰ ꓐꓯ ꓔ ꓟ ꓠꓬ ꓕꓲ ꓟꓲ ꓠꓯ ꓡꓱꓸꓼ ꓗꓪ ꓚ ꓖꓶ ꓙꓰ꓿ ꓬꓴ-ꓔ ꓡ ꓞꓳ ꓐꓴ ꓔꓯˍ ꓟꓲ꓾ ꓢ-ꓟ-ꓡꓲ ꓡ ꓞꓳ ꓔꓯˍ ꓟꓲ꓾ ꓐꓶꓽ ꓞꓳ ꓔꓯˍ ꓟꓲ ꓚ ꓖꓶ ꓙꓰ ꓕꓱ ꓡꓱ ꓐꓯ ꓔ ꓟꓲ ꓝꓲ ꓓꓴ ꓐꓴ ꓠꓬ ꓙꓱ-ꓣꓴ-ꓢ-ꓡꓱ ꓗꓪ ꓡꓰ ꓔꓬ ꓢꓲ ꓠꓬꓲ ꓬꓴ-ꓔ ꓡ ꓞꓳ ꓐꓴ ꓔꓯ ꓡꓰ ꓚ ꓖꓶˍ ꓟ ꓑꓶꓸ ꓓꓴ ꓶꓼ ꓓꓳ ꓫꓱꓹ ꓓꓳ ꓪꓴ-ꓢ ꓗꓴꓷꓼ ꓬꓲ ꓓꓳꓽ ꓕꓱ ꓟ ꓠꓬ ꓠꓱꓸ ꓐꓯꓼ ꓞꓳ ꓫꓵꓽ ꓔꓯˍ ꓟꓲ ꓚ ꓖꓶ ꓙꓰ ꓠꓹ ꓟ ꓐꓱ ꓶ ꓗ ꓧꓪ ꓟ ꓘꓶꓻ ꓡꓶꓽˍ ꓟ ꓘꓶꓻ ꓙꓲˍ ꓟ ꓓꓳ ꓡ ꓟ ꓑꓶꓸ ꓓꓴ ꓙꓱ-ꓣꓴ-ꓢ-ꓡꓱ ꓗꓪ ꓔꓬ ꓟꓽ ꓑꓶꓸ ꓢꓴ ꓟꓬꓹ ꓙꓳ ꓡꓳ꓿ ꓧꓹ ꓒꓬꓱ ꓙꓳ꓿ ꓖꓳ ꓡꓱ ꓠꓬ ꓒꓲ-ꓡꓲ ꓕꓱ ꓕꓲ ꓪꓽ ꓠꓬ ꓢ-ꓟ-ꓡꓲ ꓗꓪ ꓙꓰ ꓢꓴ ꓠꓬꓲ ꓶꓼ ꓓꓳ ꓫꓱꓹ ꓓꓳ ꓚ ꓟꓸ ꓖꓶ ꓗꓷ ꓕꓯ ꓞꓳ ꓑ ꓙꓽ ꓐꓴˍ ꓟꓲ ꓜꓽ ꓟꓶ ꓜꓽ ꓐꓴˍ ꓟꓲ ꓬꓰ-ꓢꓴ ꓔꓯ ꓙꓲˍ ꓠꓴ꓿ ꓒꓲ-ꓡꓲ ꓡꓰ ꓚ ꓟꓸ ꓖꓶˍ ꓟ ꓶꓼ ꓓꓳ ꓫꓱꓹ ꓓꓳ ꓔꓯ ꓙꓲˍ ꓟ ꓑꓶꓸ ꓓꓴ ꓗꓳ ꓓꓱ ꓔꓲꓹ ꓟꓶ ꓡꓰꓳ ꓠꓴ꓿ ꓐꓯ ꓗꓳ ꓓꓱ ꓔꓲꓹ ꓟꓶ ꓡꓰ ꓐꓯ ꓕꓯ ꓦ ꓗꓪ ꓫꓬꓹ ꓦꓵ ꓟꓶ ꓡꓰꓳ꓿ ꓪꓴ-ꓢ ꓑ ꓫꓬꓼ ꓟꓴꓽ ꓗꓪ ꓗꓴꓷꓼ ꓑ ꓫꓬꓼ ꓪꓴ-ꓢ ꓗꓴꓷꓼ ꓑ ꓫꓬꓼ ꓬꓰ ꓠꓹ ꓟ ꓦꓵ ꓟꓶ ꓡꓰꓳ꓿ ꓪꓴ-ꓢ ꓗꓴꓷꓼ ꓗꓪ ꓦꓵ ꓓꓵꓽ ꓙꓰꓳ ꓕꓱ ꓡꓱ ꓐꓯˍ ꓟ ꓔꓲ ꓟꓸ ꓟꓲ ꓥꓳ꓿ ꓝꓲ ꓓꓴ ꓝꓲ ꓡꓲ ꓕꓱ 22 ꓗꓪ ꓠꓬ ꓕꓱ ꓡꓱ ꓐꓯˍ ꓥ꓿ ꓖꓳ ꓗꓪ ꓬꓲ ꓪꓽ ꓡꓰ ꓢꓲ ꓜꓽ ꓐꓴ ꓔꓯ ꓙꓲ ꓚꓱꓹ ꓗꓪ ꓕꓶꓻ ꓡꓰ ꓝꓲ ꓠꓹ ꓟ ꓢꓯꓼ ꓖꓶ ꓢꓲ ꓬꓳ-ꓠ ꓫꓸ ꓙꓵ ꓓꓴ ꓮꓽ ꓟꓬꓹ ꓫꓵꓽ ꓜꓲꓼ ꓢꓲ ꓪꓴ-ꓢ ꓗꓴꓷꓼ ꓗꓪ ꓓꓵꓽ ꓙꓰ ꓠ ꓗꓹ ꓡꓳ ꓐꓰ ꓟꓸ ꓖꓶˍ ꓡꓳ꓿ ꓕꓯ ꓟꓶ ꓠꓬ ꓮ-ꓕꓲ-ꓬ ꓗꓪ ꓘꓴ ꓜꓲ ꓞꓳ ꓕꓲ ꓟ ꓔꓶ ꓟꓶ ꓡꓰ ꓕꓯ ꓙꓱ-ꓣꓴ-ꓢ-ꓡꓱ ꓟ ꓠꓬ ꓬꓴ-ꓔ ꓡ ꓞꓳ ꓘꓴ ꓜꓲ ꓞꓳ꓿ ꓮ ꓕꓯ ꓮ-ꓕꓲ-ꓬ ꓟ ꓠꓬ ꓐꓶꓽ ꓞꓳ ꓘꓴ ꓜꓲ ꓞꓳ꓾ ꓣꓳꓽ ꓡꓰ ꓐꓰ ꓗꓹ ꓟ ꓡ ꓞꓳ꓾ ꓦꓲ-ꓡꓲ ꓡ ꓞꓳ꓾ ꓘꓴ ꓜꓲ ꓞꓳ ꓥ ꓢꓲ ꓠꓬꓲ ꓒꓳ-ꓡꓳ ꓖꓳ ꓗꓪ ꓙꓰ ꓢꓲ ꓟꓸ ꓗꓷꓳ꓾ ꓐ-ꓠ-ꓐ ꓟꓲ ꓖꓪ ꓙꓰ ꓢꓲ ꓟꓸ ꓗꓷꓳ꓿ ꓬꓲ ꓪꓽ ꓠꓬꓲ ꓪꓽ ꓟ ꓕꓲ ꓡꓲ ꓬꓲ ꓘꓳꓼ ꓬꓲ ꓘꓳꓼ ꓔꓬ ꓢꓲ ꓕꓱ ꓡꓱ ꓟꓸ ꓖꓶ ꓗꓷ ꓕꓯ ꓦ ꓡꓱ ꓢꓴ ꓐꓴ ꓦ ꓗꓪ ꓪꓴꓽ ꓡ ꓟꓴ ꓡ ꓟꓸ ꓒ ꓧꓶ ꓟꓬꓹ ꓪꓽ ꓙꓳ ꓡ꓿ ꓪꓴ-ꓢ ꓟꓬꓱꓽ ꓬꓰ ꓢꓴ ꓟꓷꓽ ꓠꓷꓹ ꓝꓸ ꓢꓴ ꓮꓽ ꓟꓬꓹ ꓣꓳ ꓕꓱ ꓡꓱ ꓙꓳ ꓡ ꓕꓯ ꓜꓽ ꓓꓴ ꓚꓲꓸ ꓢꓲ ꓪꓽ ꓘꓴ ꓔꓬ ꓠꓴ꓿ ꓠꓯ ꓪ ꓜꓽ ꓓꓴ ꓚꓲꓸ ꓢꓲ ꓪꓽ ꓘꓴ ꓠꓬ ꓪꓴ-ꓢ ꓦ ꓡꓰ ꓒꓳ-ꓡꓳ ꓐꓰ ꓐ-ꓠ-ꓐ ꓥꓪ ꓐꓱ ꓶ ꓢꓲ ꓚꓲꓸ ꓖꓶ ꓡꓯ ꓕꓱ ꓡꓱ ꓐꓯˍ ꓟ ꓑꓶꓸ ꓓꓴ ꓕꓱ ꓠꓬꓲꓽ ꓣꓳ ꓟ ꓔꓯ ꓢꓲ ꓚꓲꓸ ꓖꓶ ꓢꓲ ꓠꓬꓲ ꓡꓯꓼ ꓒꓯꓹ ꓚꓰ ꓢꓲ ꓪꓽ ꓘꓴ ꓗꓷ ꓠꓬ ꓐꓶꓽ ꓟꓵꓽ ꓗꓪ ꓝꓲ ꓩꓴ ꓗꓷꓳ꓿ ꓐꓶꓽ ꓟꓵꓽ ꓗꓪ ꓶꓼ ꓓꓳ ꓫꓱꓹ ꓓꓳ ꓟꓵꓽ ꓗꓪ ꓝꓲ ꓩꓴˍ ꓟ ꓬꓲ ꓪꓴꓸ ꓘꓴ ꓜꓲ ꓞꓳ ꓠꓬ ꓮ-ꓕꓲ-ꓬ ꓘꓴ ꓜꓲ ꓞꓳ ꓥꓳ꓾ ꓐꓶꓽ ꓞꓳ ꓘꓴ ꓜꓲ ꓞꓳ ꓕꓱ ꓟ ꓥꓳ꓿ ꓖꓳ ꓡꓱ ꓠꓬ ꓒꓳ-ꓡꓳ ꓐꓰ ꓐ-ꓠ-ꓐ ꓠꓬ ꓕꓲ ꓟꓵꓽ ꓕꓲ ꓟꓵꓽ ꓶꓼ ꓓꓳ ꓫꓱꓹ ꓓꓳ ꓚ ꓙꓰ ꓢꓲ ꓠꓬꓲ ꓘꓴ ꓜꓲ ꓞꓳ ꓔꓶ ꓙꓰ ꓕꓯ ꓘꓴ ꓜꓲ ꓞꓳ ꓔꓶˍ ꓟ ꓠꓯꓸꓼ ꓗꓪ ꓘꓶꓻ ꓡꓶꓽ ꓓꓴ ꓗꓽ ꓔ ꓓꓴ ꓐꓯˍ ꓟ ꓠꓬ ꓐꓯ ꓖꓴ ꓟꓽ ꓓ꓿ ꓮꓸ ꓛꓲ ꓡꓳ ꓢꓴ ꓡꓰ ꓙꓳ꓾ ꓔꓳꓹ ꓢꓴ ꓡꓰ ꓙꓳ꓾ ꓶꓼ ꓓꓳ ꓔꓯ ꓟꓽ ꓘꓳ ꓣꓴ ꓢꓴ ꓡꓰ ꓙꓳ꓾ ꓘꓳ ꓣꓴ ꓢꓴ ꓡꓰ ꓙꓳ꓿ ꓕꓱ ꓡꓱ ꓗꓽ ꓟ ꓠꓯꓸꓼ ꓗꓪ ꓐꓶꓽ ꓟꓵꓽ ꓗꓪ ꓘꓴ ꓜꓲ ꓞꓳ ꓔꓶ ꓟꓶ ꓡꓰ ꓢꓲ ꓠꓬꓲ ꓬꓲꓼ ꓡ ꓕꓯ ꓘꓴ ꓜꓲ ꓞꓳ ꓕꓲ ꓟ ꓡꓰ ꓕꓲ ꓟ ꓗꓪ ꓟꓬꓱꓽ ꓙ ꓟꓲꓽ ꓡꓳꓸ ꓢꓲ ꓗꓷ ꓔꓬ ꓙꓳ꓿ ꓘꓴ ꓜꓲ ꓞꓳ ꓔꓯ ꓧꓳꓽ ꓢꓴ ꓡꓳꓸ ꓢꓴ ꓕꓱ ꓡꓱ ꓗꓷ ꓔꓲ ꓢꓲ ꓠꓬꓲ ꓙꓲ ꓚꓰꓹ ꓗꓪ ꓕꓶꓻ ꓡꓰ ꓠꓹ ꓟ ꓢꓯꓼ ꓖꓶˍ ꓥ ꓙꓳ꓿ ꓮ ꓡꓲ ꓢꓯꓼ ꓖꓶˍ ꓐꓯ ꓕꓯ ꓬꓳ-ꓠ ꓫꓸ ꓙꓵ ꓓꓴ ꓮꓽ ꓟꓬꓹ ꓫꓵꓽ ꓜꓲꓽ ꓢꓲ ꓪꓴ-ꓢ ꓗꓴꓷꓼ ꓗꓪ ꓓꓵꓽ ꓡꓰ ꓠ ꓗꓹ ꓡꓳ ꓠꓴ꓿ ꓮ ꓟꓶ ꓟꓽ ꓔꓱꓹˍ ꓟ ꓶꓼ ꓓꓳ ꓫꓱꓹ ꓓꓳ ꓟꓸ ꓢꓴ ꓠꓬ ꓪꓴ-ꓢ ꓤ ꓠꓱ ꓒꓬꓱꓼ ꓡ ꓠꓬ ꓠꓻ ꓓꓴ ꓒꓬꓽ ꓓꓴ ꓟꓽ ꓙꓳ꓾ ꓠꓲꓹ ꓫꓸ ꓟꓬ ꓫꓸ ꓓꓴ ꓟꓽ ꓙꓳ꓾ ꓜꓽ ꓐꓳ ꓓꓳ ꓐꓳ ꓕꓱ ꓡꓱ ꓔꓬ ꓥꓳ꓿ ꓕꓱ ꓡꓱ ꓟꓸ ꓢꓴ ꓮꓽ ꓘꓶꓸ ꓙꓳ ꓥ꓿ ꓖꓳ ꓡꓱ ꓟꓲ ꓗꓪ ꓝꓲ ꓓꓴ ꓐꓴ ꓡꓰ ꓟꓸ ꓗꓷ ꓔꓲ ꓟ ꓘꓴ ꓜꓲ ꓞꓳ ꓬꓲ ꓫꓵꓼ ꓔꓶ ꓔꓲ ꓟ ꓗꓪ ꓟꓸ ꓖꓶˍ ꓟ ꓠꓬ ꓙꓲ ꓚꓱꓹ ꓗꓪ ꓕꓶꓻ ꓠ ꓗꓹ ꓠꓴ꓿ ꓙꓲ ꓚꓱꓹ ꓗꓪ ꓕꓶꓻ ꓟ ꓡꓰ ꓟꓽ ꓞꓲ ꓫꓸ ꓙꓵˍ ꓟ ꓮꓽ ꓟꓬꓹ ꓫꓵꓽ ꓜꓲꓽ ꓠ ꓗꓹ ꓓꓴ꓿ ꓬꓰ-ꓢꓴ ꓟꓬꓱꓺ ꓑꓶꓸ ꓓꓴ ꓮ ꓟꓶ ꓲ-ꓣꓷ ꓟꓵꓽ ꓗꓪ ꓔꓱꓹ ꓠꓬꓲ ꓐꓳꓽ ꓢꓶꓽ ꓐꓶ ꓗꓷ ꓟ ꓬꓲ ꓧꓶꓽ ꓡ ꓞꓳ ꓮꓽ ꓟꓬꓹ ꓫꓵꓽ꓿ ꓖꓳ ꓡꓱ ꓥ ꓟꓲ ꓠꓬꓲꓸ ꓠꓬꓲ ꓟꓲ ꓠꓯ ꓕꓱ ꓟ ꓗꓪ ꓲ-ꓣꓷ ꓟꓵꓽ ꓡꓰ ꓐꓰ ꓦ ꓡꓱ ꓢꓴ ꓟꓬꓽ ꓡ ꓟ ꓗꓴꓷꓼ ꓠꓲꓹ ꓐꓯꓼ ꓗꓪ ꓟꓽ ꓙꓳ꓿ ꓮꓽ ꓘꓶꓸ ꓑꓶꓽ ꓡ ꓔꓯ ꓗꓳ ꓓꓱ ꓡꓰ ꓔꓲ ꓖꓴ ꓟꓽ ꓓ ꓣꓳ꓿ ꓦ ꓡꓱ ꓢꓴ ꓐꓯˍ ꓟ ꓬꓰ-ꓢꓴ ꓔꓯ ꓟꓳꓻ꓾ ꓬꓲꓼ ꓟꓬ ꓗꓪ ꓟꓳꓻ꓾ ꓦ ꓐꓬꓱꓽ ꓗꓪ ꓟꓳꓻ꓾ ꓕꓱ ꓡꓱ ꓢꓲ ꓠꓬꓲ ꓟꓯꓼ ꓢꓲꓽ ꓒ ꓡꓰ ꓦ ꓡꓱ ꓡ꓾ ꓑ ꓫꓬꓼ ꓡꓰ ꓦ ꓡꓱ ꓡ꓾ ꓞꓳ ꓪꓴꓽ ꓡꓰ ꓦ ꓡꓱ ꓡ꓾ ꓮꓽ ꓟꓬꓹ ꓔꓱꓹ ꓡꓰ ꓦ ꓡꓱ ꓡ ꓔꓬ꓿ ꓖꓳ ꓡꓱ ꓟꓲ ꓒꓴ ꓒꓴ ꓡꓯꓽ ꓡꓯꓽ ꓦ ꓡꓱ ꓟꓽ ꓠ꓿ ꓒꓴ ꓒꓴ ꓡꓯꓽ ꓡꓯꓽ ꓗꓳ ꓓꓱ ꓔꓲꓹ ꓠꓬꓲ ꓪꓽ ꓘꓴ ꓦꓲ ꓫꓬꓹ ꓠꓬꓲ ꓪꓴ-ꓢ ꓓꓯ ꓓꓵ ꓕꓱ ꓠꓬꓲ ꓕꓱ ꓡꓱ ꓬꓰ ꓟꓽ ꓠ꓿ ꓘꓴꓽ ꓘꓴꓽ ꓠꓯ ꓠꓯ ꓢꓷꓸ ꓡꓰ ꓐꓷˍ ꓠꓬ ꓢꓰꓼ ꓡ ꓥꓳ꓿ ꓦ ꓡꓱ ꓟ ꓢꓷꓸ ꓡꓰ ꓠꓬ ꓢꓰꓼ ꓡ ꓥꓳ꓿ ꓟꓸ ꓟꓲ ꓵ ꓔꓯ ꓫꓵꓽ ꓟꓳꓻ ꓡꓰ ꓡꓰ ꓢꓰꓼ ꓡ ꓥꓳ꓿ ꓗꓷ ꓝꓲ ꓓꓶ ꓡ ꓥꓳ꓿ ꓖꓳ ꓡꓱ ꓥ ꓟꓲ ꓬꓰ-ꓢꓴ ꓔꓯ ꓦ ꓡꓱ ꓟ ꓗꓪ ꓬꓲ ꓪꓽ ꓠꓬ ꓠꓲꓹ ꓟ ꓕꓶꓻ ꓕꓶˍ ꓡꓰ ꓗꓹ ꓢꓯꓼ ꓟꓬ ꓖꓶ ꓑꓶꓸ꓿ ꓮꓸ ꓔꓳꓸ ꓛꓴ ꓗꓷ ꓫꓵꓽ ꓡ ꓞꓳ ꓡꓰ ꓙꓳ꓾ ꓢꓲꓽ ꓫꓬ ꓕꓳ ꓶ ꓐꓰ ꓕꓲ ꓪꓺꓼ ꓛꓴ ꓗꓷ ꓫꓵꓽ ꓡꓰ ꓙꓳ꓿ ꓚꓲ ꓚ ꓚꓲ ꓚ ꓢꓲ ꓠꓬꓲ ꓚꓲ ꓚ ꓟꓶ ꓡꓰ ꓠꓬ ꓗꓷ ꓝꓲꓸ ꓓꓶ ꓗꓷ ꓫꓵꓽ ꓡꓰ ꓮꓽ ꓟꓬꓹ ꓙꓳ꓿ ꓖꓳ ꓡꓱ ꓠꓬꓲ ꓪꓴ-ꓢ ꓔꓯ ꓦ ꓡꓱˍ ꓟ ꓪꓴ-ꓢ ꓗꓴꓷꓼ ꓗꓪ ꓟ ꓑ ꓫꓬꓼ ꓣꓱꓽˍ ꓟ ꓠꓬ ꓙꓳ ꓢ ꓔꓬ ꓢ ꓥꓳ ꓐꓰ ꓟꓸ ꓟꓲ ꓗꓪ ꓟꓽ ꓐꓯ ꓗꓷ ꓔ꓿ ꓫꓸ ꓙꓵˍ ꓟ ꓔꓳꓹ ꓜꓳꓽˍ ꓥꓳ꓾ ꓜꓲꓽ ꓠ ꓗꓹ ꓥꓳ꓿ ꓖꓳ ꓡꓱ ꓢꓲ ꓠꓬꓲ ꓪꓴ-ꓢ ꓗꓴꓷꓼ ꓗꓪ ꓓꓵꓽ ꓙꓰ ꓠ ꓗꓹ ꓥ ꓓꓳ꓿ ꓣꓳ ꓟꓲ ꓠꓯ ꓕꓱ ꓟ ꓗꓪ ꓕꓱ ꓡꓱ ꓬꓰ-ꓢꓴ ꓔꓯ ꓦ ꓡꓱ ꓗꓷ ꓢꓲ ꓠꓬꓲ ꓫꓬꓹ ꓦꓱ ꓗꓷ ꓢꓲ ꓫꓸ ꓙꓵˍ ꓟ ꓜꓲꓽˍ ꓟ ꓟꓵꓽ ꓗꓪ ꓔꓬ ꓢꓴ ꓠꓬ ꓫꓸ ꓙꓵ ꓪˍ ꓥꓳ꓿ ꓫꓸ ꓙꓵ ꓜꓲꓽ ꓟꓽ ꓛꓬ ꓟ ꓟꓵꓽ ꓗꓪ ꓔꓬ ꓢꓴ ꓠꓬ ꓟꓽ ꓫꓸ ꓙꓵ ꓙꓰˍ ꓟꓲ ꓔꓬ ꓠꓹ ꓥꓳ꓿ ꓖꓳ ꓡꓱ ꓥ ꓟꓲ ꓫꓸ ꓙꓵˍ ꓟ ꓝꓲꓸ ꓛꓲ ꓡ ꓕꓯ ꓜꓲꓽ ꓧꓪꓸ ꓡꓰ ꓠ ꓗꓹ꓿ ꓖꓳ ꓢꓲ ꓠꓬꓲ ꓪꓴ-ꓢ ꓗꓴꓷꓼ ꓗꓪ ꓓꓵꓽ ꓙꓰ ꓠ ꓗꓹ ꓙꓳ꓿ ꓓꓵꓽ ꓙꓰ ꓖꓳ ꓑꓳꓸ ꓪꓴ-ꓢ ꓗꓴꓷꓼ ꓗꓪ ꓟ ꓑ ꓫꓬꓼ ꓪꓴ-ꓢ ꓟꓵꓽ ꓗꓪ ꓛꓲ ꓬꓰ ꓖꓳ ꓑꓳꓸ ꓐꓯˍ ꓟ ꓠꓬ ꓫꓸ ꓙꓵˍ ꓟ ꓮꓽ ꓙꓵ ꓗꓪ ꓐꓰ ꓩꓴ ꓗꓷ ꓟꓶ ꓡꓰꓳ꓿ ꓘꓶꓻ ꓡꓶꓽ ꓓꓴ ꓮꓽ ꓙꓵ ꓗꓪ ꓐꓰ ꓩꓴ ꓗꓷ ꓟꓶ ꓡꓰꓳ꓿ ꓖꓳ ꓡꓱ ꓠꓬꓲ ꓙꓲ-ꓢꓴ ꓡꓰ ꓣꓳ ꓔꓯ ꓡꓯꓼ ꓐꓳ ꓔꓶꓸ ꓓꓴ ꓗꓪ ꓫꓵꓻ ꓢꓲ ꓠꓬꓲ ꓢꓯꓸ ꓬꓲꓼ ꓡ ꓟ ꓟꓸ ꓟꓲ ꓪꓴ-ꓢ ꓗꓴꓷꓼ ꓗꓪ ꓟ ꓑ ꓫꓬꓼ ꓬꓰ ꓠꓹ ꓟ ꓟꓸ ꓟꓲ ꓟꓸ ꓖꓶ ꓡ ꓟ ꓠꓬ ꓟꓲ ꓠꓯ ꓗꓪ ꓘꓶꓻ ꓡꓶꓽ ꓓꓴ ꓙꓰ ꓠꓲꓹ ꓫꓸ ꓟꓬ ꓫꓸ ꓓꓴ ꓙꓳˍ ꓟ ꓕꓱ ꓟ ꓗꓪ ꓐꓰ ꓓꓳ ꓙꓰ ꓢꓲ ꓠꓬꓲ ꓪꓴ-ꓢ ꓡꓰ ꓙꓲˍ ꓟ ꓗꓴꓷꓼ ꓟꓴꓽ ꓗꓪ ꓗꓪ ꓟ ꓗꓴꓷꓼ ꓪ ꓔꓲ ꓡꓰ ꓟꓴꓽ ꓗꓪ ꓗꓪ ꓚꓳ ꓡ ꓢꓴ ꓑ ꓫꓬꓼ ꓣꓱꓽ ꓢꓴ ꓡꓰ ꓟꓴꓽ ꓗꓪ ꓗꓪ ꓟ ꓑ ꓫꓬꓼ ꓕꓱ ꓡꓱ ꓬꓰˍ ꓟ ꓗꓴꓷꓼ ꓗꓪ ꓓꓵꓽ ꓙꓰ ꓠꓹ ꓟ ꓣꓳ ꓔꓯ ꓶꓼ ꓓꓳ ꓫꓱꓹ ꓓꓳ ꓕꓱ ꓟ ꓖꓶ ꓡ ꓟ ꓥ ꓡꓳ꓿ ꓝꓲ ꓓꓴ 19 ꓕꓱ 8 ꓝꓲ ꓗꓪ ꓕꓱ ꓡꓱ ꓐꓯˍ꓿ ꓖꓳ ꓕꓯ ꓒꓳ-ꓡꓳ ꓠꓬ ꓜꓲꓼ ꓦꓲ ꓠꓯꓸꓼ ꓗꓪ ꓓꓵꓽ ꓙꓰ ꓢꓲ ꓪꓴ-ꓢ ꓗꓴꓷꓼ ꓔꓯ ꓟꓳꓸ ꓠꓲꓹ ꓪꓴꓽ ꓪꓴꓽˍ ꓡꓰ ꓦ ꓐ ꓢ ꓟ ꓚ ꓟꓸ ꓖꓶ ꓢꓲ ꓘꓶꓻ ꓖꓶˍ ꓡꓳ꓿ ꓪꓴ-ꓢ ꓗꓴꓷꓼ ꓟꓸ ꓟꓲ ꓦ ꓐ ꓢ ꓟ ꓠꓲꓹ ꓪꓴꓽ ꓪꓴꓽˍ ꓡꓰ ꓟꓸ ꓖꓶˍ ꓙꓳ꓿ ꓜꓲꓼ ꓦꓲ ꓗꓪ ꓓꓵꓽ ꓡꓰˍ ꓙꓳ꓿ ꓜꓲꓼ ꓦꓲ ꓐꓯˍ ꓟ ꓠꓬ ꓬꓴ-ꓔ ꓡ ꓞꓳ ꓪꓽ ꓘꓴ ꓦꓲ ꓔꓯ ꓐꓯˍ ꓥ ꓥ꓿ ꓟꓲ ꓠꓯ ꓕꓱ ꓟ ꓗꓪ ꓠꓬ ꓢꓲꓽ ꓫꓬ ꓦꓲ ꓐꓯˍ ꓟ ꓠꓬ ꓙꓱ-ꓣꓴ-ꓢ-ꓡꓱ ꓗꓪ ꓟꓽ ꓥ ꓠꓬ ꓡꓲ ꓗꓪˍ ꓟꓲ ꓙꓳ ꓟꓽ ꓓ꓿ ꓠꓬꓲꓽ ꓟˍ ꓟꓲ ꓫꓬꓹ ꓟꓽ ꓓ꓿ ꓖꓳ ꓡꓱ ꓟꓲ ꓜꓲꓼ ꓦꓲ ꓐꓯˍ ꓟ ꓠꓬ ꓬꓴ-ꓔ ꓡ ꓞꓳ ꓦꓲ ꓣꓳ ꓗ ꓑꓳꓸ 30 ꓘꓳꓼ ꓙꓳˍ ꓟ ꓞꓳ ꓑ ꓤ ꓦꓲ ꓣꓳ ꓕꓯꓽ ꓢꓲ ꓙꓳˍ ꓟ ꓡꓳ ꓒꓱ ꓥ ꓔ ꓑꓳꓸ ꓗꓪ ꓫꓬꓹ ꓓꓻˍ ꓡꓳ꓿ ꓖꓳ ꓡꓱ ꓠꓬꓲ ꓜꓲꓼ ꓦꓲ ꓗꓪ ꓙꓰ ꓢꓲ ꓠꓬꓲ ꓟꓸ ꓟꓲ ꓟꓸ ꓖꓶ ꓬꓰ ꓙꓳ꓿ ꓪꓴ-ꓢ ꓗꓴꓷꓼ ꓶꓼ ꓓꓳ ꓫꓱꓹ ꓓꓳ ꓠꓲꓹ ꓪꓴꓽ ꓪꓴꓽˍ ꓡꓰ ꓦ ꓐ ꓢ ꓟ ꓟꓸ ꓖꓶˍ ꓙꓳ꓿ ꓘꓶꓻ ꓡꓶꓽ ꓓꓴ ꓟꓽ ꓙꓳ ꓓꓵꓽ ꓙꓽ ꓦ ꓐ ꓢ ꓟ ꓟ ꓠꓯꓸꓼ ꓗꓪ ꓟꓬ ꓔꓳꓹ ꓢꓴ ꓘꓶꓻ ꓡꓶꓽ ꓢꓴ ꓬꓴ-ꓔ ꓡ ꓞꓳ ꓕꓲ ꓧꓳꓽ ꓟ ꓪꓴ-ꓢ ꓗꓴꓷꓼ ꓟꓸ ꓟꓲ ꓕꓱ ꓟ ꓔꓯ ꓟꓽ ꓘꓳ ꓣꓴ ꓢꓴ꓾ ꓫꓵꓻ ꓢꓲ ꓢꓯꓸ ꓬꓲꓼ ꓡ ꓟ ꓟꓸ ꓟꓲ ꓕꓱ ꓟ ꓔꓯ ꓟꓽ ꓘꓳ ꓣꓴ ꓢꓴ꓾ ꓬꓲ ꓧꓳꓽ ꓧꓪꓽ ꓡꓰ ꓪꓴ-ꓢ ꓥꓳ꓾ ꓬꓰ-ꓢꓴ ꓠꓬ ꓪꓴ-ꓢ ꓟꓽ ꓥ ꓕꓱ ꓡꓱ ꓐꓯ ꓢꓴ ꓮꓽ ꓟꓬꓹ ꓙꓳ꓿ ꓬꓰ-ꓢꓴ ꓠꓬ ꓪꓴ-ꓢ ꓥꓳ꓾ ꓫꓵꓻ ꓢꓲ ꓢꓯꓸ ꓡ ꓟ ꓥꓳ꓾ ꓟꓲ-ꓢ-ꓬ ꓥꓳ꓾ ꓙꓲ-ꓢꓴ ꓥꓳ ꓐꓰ ꓕꓱ ꓡꓱ ꓟꓸ ꓖꓶ ꓟ ꓔꓯ ꓔꓳꓹ ꓢꓴ ꓮꓽ ꓟꓬꓹ ꓖꓳ ꓡꓱ ꓙꓳ꓿ ꓖꓳ ꓡꓱ ꓟꓲ ꓒꓳ-ꓡꓳ ꓠꓬ ꓠꓲꓹ ꓪꓴꓽ ꓪꓴꓻ ꓡꓰ ꓦ ꓑ ꓢ ꓟ ꓬꓴ-ꓔ ꓡ ꓞꓳ ꓐꓴ ꓔꓯ ꓜꓲꓼ ꓦꓲ ꓗꓪ ꓔꓬ ꓢꓴ ꓐꓴ ꓔꓯ ꓟꓸ ꓖꓶ ꓓꓴ꓿ ꓦ ꓑ ꓢ ꓟ ꓗꓸ ꓠꓯꓸ ꓠꓬ ꓙꓲ ꓗꓷ ꓢꓴ ꓕꓲ ꓧꓳꓽ ꓔꓯ ꓬꓲ ꓡꓰ ꓧꓳꓽ ꓓꓳ ꓡ ꓢꓲ ꓠꓬꓲ ꓕꓲ-ꓣ-ꓠꓴ ꓐꓯˍ ꓟ ꓢꓳ ꓦꓲ ꓗꓪ ꓬꓲ ꓘꓳꓼ ꓕꓱ ꓡꓱ ꓟꓸ ꓖꓶ ꓓꓴ ꓥ꓿ ꓖꓳ ꓡꓱ ꓬꓰˍ ꓟ ꓗꓪ ꓐꓰ ꓪꓴ-ꓢ ꓗꓴꓷꓼ ꓶꓼ ꓓꓳ ꓫꓱꓹ ꓓꓳ ꓠꓬ ꓮ-ꓢꓲ-ꓬ ꓕꓲ ꓚꓳ ꓡꓳ ꓗꓪ ꓘꓱꓻ ꓙꓰ ꓪ ꓓꓴ꓿ ꓮ-ꓢꓲ-ꓬ ꓐꓯˍ ꓟ ꓠꓬꓲꓸ ꓠꓬꓲ ꓠꓬ ꓕꓱ-ꓗꓲ꓾ ꓔꓴ-ꓣ-ꓗꓲ꓾ ꓕꓱ-ꓗꓲ ꓐꓯˍ ꓟ ꓟꓵꓽ ꓥꓳ꓿ ꓟꓴ-ꓢꓲ-ꓡꓲ ꓡꓰ ꓙꓲꓽ ꓔꓬ ꓟ ꓟꓵꓽ ꓥꓳ꓿ ꓖꓳ ꓡꓱ ꓟꓲ ꓖꓳ ꓕꓯ ꓟ ꓦꓬꓼ ꓠꓬꓲ ꓗꓪ ꓠꓬ ꓒꓳ-ꓡꓳ ꓬꓲ-ꓩꓴ-ꓢꓳ ꓗꓪ ꓟꓸ ꓟꓲ ꓕꓱ ꓡꓱ ꓟꓸ ꓖꓶ ꓟ ꓑꓶꓸ ꓓꓴ ꓖꓳ ꓕꓲ ꓚꓳ ꓡꓳ ꓗꓪ ꓘꓴ ꓜꓲ ꓞꓳ ꓡꓰ ꓮꓽ ꓟꓬꓹ ꓙꓳ ꓡꓰ ꓦ ꓡꓱ ꓢꓴ ꓡꓰ ꓮꓽ ꓟꓬꓹ ꓙꓳ ꓡꓰ ꓟ ꓥꓳ꓿ ꓖꓳ ꓡꓱ ꓠꓬꓲ ꓪꓴ-ꓢ ꓗꓴꓷꓼ ꓶꓼ ꓓꓳ ꓫꓱꓹ ꓓꓳ ꓟꓸ ꓙꓬ ꓟ ꓟꓴꓽ ꓗꓪ ꓗꓴꓷꓼ ꓶꓼ ꓓꓳ ꓫꓱꓹ ꓓꓳ ꓟꓸ ꓙꓬ ꓟ ꓪ ꓠꓬ ꓘꓶꓻ ꓡꓶꓽ ꓓꓴ ꓗꓽ ꓔ ꓓꓴ ꓙꓲ-ꓣꓴ ꓓꓴ ꓟꓲ ꓙꓳˍ ꓥꓳ꓿ ꓖꓳ ꓡꓱ ꓟꓲ ꓒꓳ-ꓡꓳ ꓠꓬ ꓠꓲꓹ ꓪꓴꓽ ꓪꓴꓽˍ ꓡꓰ ꓟꓸ ꓥ ꓓꓴ ꓠꓬꓲꓸ ꓠꓬꓲ ꓣꓳꓽˍ ꓟꓲ ꓬꓲ ꓖꓳ ꓡꓱ ꓬꓰ ꓠ ꓗꓹ ꓟ ꓥꓳ꓿ ꓝꓲ ꓓꓴ 28 ꓕꓱ 23 ꓝꓲ ꓗꓪ ꓠꓬ ꓕꓱ ꓡꓱ ꓐꓯˍ꓿ ꓖꓳ ꓡꓱ ꓠꓬ ꓬꓲ ꓪꓽ ꓡꓰ ꓒꓳ-ꓡꓳ ꓔꓯ ꓦꓬꓼ ꓠꓬꓲ ꓕꓲ ꓠꓬꓲ ꓝꓰꓹ ꓗꓷ ꓠꓬ ꓬꓲ ꓔꓬ ꓟ ꓦꓲ ꓗꓪ ꓮꓽ ꓟꓬꓹ ꓣꓳ ꓬꓲ ꓔꓯ ꓡ ꓡꓳ꓿ ꓖꓳ ꓕꓯ ꓠꓯꓼ ꓗꓪ ꓐꓰ ꓟꓶꓽ ꓘꓶꓽ ꓗꓪ ꓛꓲ ꓒꓳ-ꓡꓳ ꓡꓰ ꓬꓲ ꓪꓽ ꓔꓯ ꓒꓶꓻ ꓟꓸ ꓖꓶ ꓢꓲ ꓪꓴ-ꓢ ꓗꓴꓷꓼ ꓐꓱ ꓶ ꓢꓷꓸ ꓙ ꓟꓶ ꓙ ꓢꓲ ꓠꓬꓲ ꓟꓳ-ꓫꓲ ꓙꓲꓽ ꓗ ꓐꓰ ꓟꓷꓽ ꓠꓷꓹ ꓝꓸ ꓢꓴ ꓐꓴ ꓕꓳ ꓶ ꓗꓪ ꓬꓰ-ꓢꓴ ꓔꓯ ꓟꓳꓸ ꓐꓯ ꓔ ꓟ ꓟꓸ ꓟꓲ ꓟꓸ ꓖꓶˍ ꓡꓳ꓿ ꓔꓯ ꓕꓳ ꓟ ꓠꓬ ꓣꓳ-ꓟ ꓟꓵꓽ ꓗꓪ ꓐꓯ ꓫꓵꓽ ꓥ ꓥ꓿ ꓒꓳ-ꓡꓳ ꓠꓬ ꓣꓳ-ꓟ ꓟꓵꓽ ꓗꓪ ꓙꓰ ꓠꓹ ꓟ ꓬꓰ ꓟꓬ ꓧꓪꓸ ꓓꓵꓽ ꓙ ꓗꓷˍ ꓟꓲ ꓟꓽ ꓪ ꓙꓰ꓿ ꓬꓲ ꓟꓶꓽ ꓠꓬ ꓪ ꓙꓰ ꓡꓰꓳ꓾ ꓪ ꓙꓰ ꓡꓰˍ ꓟꓲ ꓐꓱ ꓓꓴꓽ ꓪ ꓐꓱ ꓔ ꓟ ꓡ ꓞꓳ꓾ ꓧꓳ ꓚ ꓡꓰ ꓞꓳꓹ ꓔ ꓟ ꓡ ꓞꓳ ꓡꓰ ꓐꓰ ꓙꓰ ꓗꓷꓳ꓿ ꓣꓳ-ꓟ ꓟꓵꓽ ꓗꓪ ꓛꓲ ꓕꓯ ꓬꓲ ꓠꓬ ꓦꓲ ꓕꓲ ꓦꓲ ꓗꓪ ꓔꓬ ꓟꓯꓼ ꓟꓲ ꓬꓲ ꓔꓯ ꓡꓳꓸ ꓔꓬ꓾ ꓧꓳ ꓚ ꓟꓲ ꓬꓲ ꓔꓯ ꓞꓳꓹ ꓔ꓿ ꓖꓳ ꓡꓱ ꓥ ꓟꓲ ꓣꓳ-ꓟ ꓟꓵꓽ ꓗꓪ ꓔꓬ ꓟ ꓬꓴ-ꓔ ꓡ ꓞꓳ ꓐꓴ ꓮꓽ ꓟꓬꓹ ꓠꓬ ꓒꓳ-ꓡꓳ ꓔꓯ ꓡ ꓢꓲ ꓠꓬꓲ ꓪꓴ-ꓢ ꓗꓴꓷꓼ ꓶꓼ ꓓꓳ ꓫꓱꓹ ꓓꓳ ꓠ ꓠꓹ ꓡ ꓓꓴ꓿ ꓖꓳ ꓡꓱ ꓠꓬꓲ ꓠꓯꓼ ꓗꓪ ꓐꓰ ꓟꓴꓽ ꓘꓶꓽ ꓗꓪ ꓛꓲ ꓬꓲ ꓪꓽ ꓔꓯ ꓪꓴ-ꓢ ꓗꓴꓷꓼ ꓶꓼ ꓓꓳ ꓫꓱꓹ ꓓꓳ ꓬꓰ-ꓢꓴ ꓙꓲ-ꓢꓴ ꓟꓸ ꓟꓲ ꓟꓷꓽ ꓠꓷꓹ ꓝꓸ ꓘꓶꓽ ꓗꓪ ꓙꓳˍ ꓟ꓾ ꓙꓵꓽ ꓗ ꓕꓳ ꓶ ꓗꓪ ꓙꓳˍ ꓟ ꓮꓽ ꓙꓵ ꓒꓶꓻ ꓟꓸ ꓖꓶˍ ꓥ ꓓꓴ꓿ ꓖꓳ ꓡꓱ ꓠꓬꓲ ꓣꓳ-ꓟ ꓟꓵꓽ ꓗꓪ ꓠꓬ ꓒꓳ-ꓡꓳ ꓟꓽ ꓛꓲ ꓕꓯ ꓡꓰ ꓘꓴ ꓜꓲ ꓞꓳ ꓙꓳˍ ꓥꓳ꓿ ꓪ ꓡꓯ ꓟꓲ ꓒꓳ-ꓡꓳ ꓛꓲ ꓬꓰ ꓕꓯ ꓗꓸ ꓠꓯ ꓟꓴꓽ ꓗꓪ ꓗꓴꓷꓼ ꓶꓼ ꓓꓳ ꓫꓱꓹ ꓓꓳ ꓪꓴ-ꓢ ꓗꓴꓷꓼ ꓶꓼ ꓓꓳ ꓫꓱꓹ ꓓꓳ ꓔꓯ ꓟꓽ ꓢꓷꓸ ꓢꓴ ꓬꓴ-ꓔ ꓡ ꓞꓳ ꓐꓴˍ ꓟꓲ ꓮꓽ ꓟꓬꓹ ꓙꓳˍ ꓟ ꓑꓶꓸ ꓓꓴ ꓖꓳ ꓕꓲ ꓧꓳꓽ ꓟ ꓔꓯ ꓒꓳ-ꓡꓳ ꓡꓰ ꓘꓴ ꓔꓯꓹ ꓡ ꓢꓲ ꓠꓬꓲ ꓪꓴ-ꓢ ꓗꓴꓷꓼ ꓶꓼ ꓓꓳ ꓫꓱꓹ ꓓꓳ ꓟꓸ ꓖꓶˍ ꓥ ꓓꓳ꓿ 28 ꓕꓱ 31 ꓝꓲ ꓗꓪ ꓠꓬ ꓕꓱ ꓡꓱ ꓐꓯˍ ꓥ ꓝꓲ ꓓꓴ ꓕꓳ ꓶ ꓗꓪ ꓠꓲꓹ ꓪꓴꓽ ꓪꓴꓽˍ ꓡꓰ ꓗꓽ ꓔ ꓓꓴ ꓟꓽ ꓙꓳ ꓙꓳ ꓪꓴ-ꓢ ꓗꓴꓷꓼ ꓚ ꓟꓸ ꓖꓶ ꓢꓲ ꓢꓲ ꓒꓽ ꓬꓰ-ꓢꓴ ꓙꓲ-ꓢꓴ ꓔꓯ ꓟꓳꓸ ꓟꓸ ꓖꓶˍ ꓡꓳ꓿ ꓒꓳ-ꓡꓳ ꓐꓱ ꓓꓴꓽ ꓗꓪ ꓔꓬ ꓟ ꓮꓸ ꓫꓵ ꓑꓶꓸ ꓓꓴ ꓥ꓾ ꓮꓸ ꓫꓵ ꓟꓸ ꓟꓲ ꓑꓶꓸ ꓓꓴ ꓥ꓿ ꓬꓰ-ꓢꓴ ꓙꓲ-ꓢꓴ ꓠꓬ ꓫꓵꓻ ꓢꓲ ꓢꓯꓸ ꓡ ꓟ ꓟꓸ ꓟꓲ꓾ ꓬꓰ-ꓢꓴ ꓙꓲ-ꓢꓴ ꓠꓬ ꓟꓲꓽ ꓢ ꓬꓯꓼ ꓥ ꓟ ꓟꓸ ꓟꓲ꓾ ꓪ ꓔꓲ ꓥ ꓟ ꓟꓸ ꓟꓲ ꓕꓱ ꓟ ꓑꓶꓸ ꓓꓴ ꓥ ꓡꓳ꓿ ꓐꓱ ꓓꓴꓽ ꓗꓪ ꓔꓬ ꓟꓲ ꓠꓲꓹ ꓪꓴꓽ ꓪꓴꓽˍ ꓡꓰ ꓟꓸ ꓖꓶˍ ꓥ ꓓꓴ꓿ ꓬꓰ-ꓢꓴ ꓙꓲ-ꓢꓴ ꓠꓬ ꓟꓲꓽ ꓢ ꓬꓯꓼ ꓥꓳ ꓐꓯˍ ꓟ ꓟꓸ ꓖꓶˍ ꓥ ꓓꓴ꓿ ꓣꓳ ꓡꓲ ꓢꓴ ꓥꓳꓽ ꓗꓪ ꓠꓬ ꓙꓲ-ꓢꓴ ꓐꓯ ꓔ ꓠꓬ ꓚꓲ ꓥꓳꓽ ꓗꓪ ꓠꓬ ꓔꓯ ꓟꓽ ꓬꓯꓼ ꓥ꓿ ꓘꓵꓽ-ꓢꓲ-ꓔꓳ ꓕꓱ ꓡꓱ ꓐꓯˍ ꓟ ꓑꓶꓸ ꓓꓴ ꓣꓳ ꓥꓳꓽ ꓗꓪ ꓠꓬ ꓙꓲ-ꓢꓴ ꓕꓱ ꓡꓱ ꓗꓷ ꓡꓳ꓿ ꓘꓵꓽ-ꓢꓲ-ꓔꓳ ꓐꓯˍ ꓕꓯ ꓟꓲ ꓞꓶꓻ ꓟꓲ ꓔ ꓢꓴ꓾ ꓪ ꓔꓲ ꓣꓱꓽ ꓠꓹ ꓟ ꓢꓲ ꓚꓰꓸ ꓔ ꓢꓴ꓾ ꓟꓲꓽ-ꓢ-ꓬ ꓐꓯˍ ꓥ ꓟꓲ ꓟꓲ ꓞꓶꓻ ꓟꓲ ꓔ ꓢꓴ꓾ ꓪ ꓔꓲ ꓣꓱꓽ ꓠꓹ ꓟ ꓢꓲ ꓚꓰꓸ ꓔ ꓢꓴ ꓥꓳ꓿ ꓟꓲꓽ-ꓢ-ꓬ ꓐꓯˍ ꓟꓲ ꓙꓲ-ꓢꓴ ꓐꓯˍ ꓟꓲ ꓬꓲ ꓟꓸ ꓟꓲ ꓕꓲ ꓫꓵꓽ ꓥꓳ꓿ ꓔꓯ ꓕꓲ ꓕꓲ ꓣꓳ ꓟ ꓠꓬ ꓬꓰ-ꓢꓴ ꓙꓲ-ꓢꓴ ꓥꓳ ꓐꓰ ꓒꓳ-ꓡꓳ ꓡꓰ ꓟꓸ ꓖꓶˍ ꓥ ꓓꓴ꓿ ꓧꓳꓺ ꓚ ꓡꓰ ꓞꓳꓹ ꓔ ꓟꓲ ꓕꓱ ꓡꓱ ꓟꓸ ꓖꓶ ꓔꓬ꓿ ꓪ ꓠꓬꓲ ꓒꓳ-ꓡꓳ ꓡꓰ ꓐꓯˍ ꓕꓯ ꓠꓴ ꓪꓽ ꓟꓲ ꓥꓪ ꓡꓰ ꓐꓰ ꓬꓰ-ꓢꓴ ꓔꓯ ꓙꓲ-ꓢꓴ ꓒꓬꓱꓼ ꓡ ꓝꓲ ꓠꓲꓹ ꓫꓵˍ ꓡꓳ꓿ ꓥꓪ ꓔꓯ ꓞꓳꓹ ꓔ ꓟ ꓞꓳꓹ ꓚ ꓟꓽ ꓥ ꓠꓬ ꓠꓴ ꓪꓽ ꓟꓲ ꓥꓪ ꓡꓰ ꓐꓰ ꓒꓬꓱꓼ ꓡ ꓝꓲ ꓠꓲꓹ ꓫꓵˍ ꓡꓳ ꓐꓰ ꓕꓱ ꓡꓱ ꓐꓯ ꓢꓲ ꓠꓬꓲ ꓶꓼ ꓓꓳ ꓫꓱꓹ ꓓꓳ ꓟꓸ ꓖꓶˍ꓿ ꓣꓳ-ꓟ ꓕꓳ ꓶ ꓗꓪ ꓕꓱ ꓡꓱ ꓐꓯ ꓔ ꓥ꓿ 14 ꓕꓱ 17 ꓝꓲ ꓗꓪ ꓮ ꓡꓲꓳ ꓐꓯ ꓠꓬ ꓪꓴ-ꓢ ꓗꓴꓷꓼ ꓠꓽ ꓫꓸ ꓕꓱ ꓘꓶꓽ ꓠꓯꓸꓼ ꓗꓪ ꓟꓽ ꓥ꓾ ꓪꓽ ꓠꓬꓲˍ ꓟ ꓠꓯꓸꓼ ꓗꓪ ꓥ ꓡꓳ꓿ ꓔꓯ ꓪꓴ-ꓢ ꓗꓴꓷꓼ ꓕꓱ ꓟ ꓠꓬ ꓐꓯ ꓙ ꓗꓪ ꓐꓰ ꓟꓽ ꓥ ꓣꓳ꓿ ꓠꓴ ꓮ ꓟꓬ ꓫꓸ ꓕꓱ ꓗꓴꓸˍ ꓟꓲ ꓪꓴ-ꓢ ꓗꓴꓷꓼ ꓐꓯ ꓘꓶꓽ ꓚꓲ ꓟꓽ ꓥ ꓣꓳ꓿ ꓮ ꓠꓬꓲꓸ ꓠꓬꓲ ꓟ ꓦꓬꓼ ꓠꓬꓲ ꓗꓪ ꓬꓴ-ꓕꓴ ꓗꓪ ꓠ ꓠꓹ꓾ ꓩꓰ-ꓢꓲ-ꓐꓴ ꓗꓪ ꓠ ꓠꓹ꓾ ꓮꓽ ꓘꓶꓸ ꓫꓸ ꓕꓱ ꓗꓴꓸ ꓠꓲꓹ ꓟ ꓔꓯ ꓚꓲ ꓣꓳ ꓗꓴꓸ ꓢꓴ ꓮꓽ ꓘꓶꓸ ꓙꓳˍ꓿ ꓖꓳ ꓡꓱˍ ꓟꓲ ꓪꓴ-ꓢ ꓗꓴꓷꓼ ꓶꓼ ꓓꓳ ꓫꓱꓹ ꓓꓳ ꓚꓲ ꓟꓽ ꓥ꓿ ꓒꓳ-ꓡꓳ ꓡꓰ ꓐꓯ ꓕꓯ ꓬꓲ ꓘꓳ-ꓡꓲ-ꓕꓴ ꓗꓪ ꓙꓰˍ ꓕꓯ ꓐꓯ ꓙ ꓙꓳ ꓙꓳ ꓡꓰ ꓡ ꓟ ꓟꓽ ꓥ ꓙꓳ꓿ ꓧꓪꓽ ꓕꓲ ꓒꓳꓹ ꓗꓪ ꓪꓽ ꓠꓬꓲˍ ma ꓗꓪ ꓐꓰ ꓢꓷꓸ ꓠꓲꓹ ꓗꓪ ꓐꓰ ꓡꓻˍ ma ꓟꓲ ꓟꓽ ꓥ ꓓꓴ꓿ ꓪꓴ-ꓢ ꓬꓲ ꓦ ꓪꓽ ꓠꓬꓲˍ ma ꓗꓪ ꓐꓰ ꓡꓻˍ ma ꓥ ꓡꓳ ꓓꓴ꓿ ꓮ ꓕꓯ ꓪꓴ-ꓢ ꓦ ꓪꓽ ꓠꓬꓲˍ ꓟ ꓠꓬ ꓟꓸ ꓟꓲ ꓟꓸ ꓖꓶˍ ꓟ ꓗꓪ ꓐꓰˍ ꓟꓲ ꓟꓳꓸ ꓖꓶ꓾ ꓓꓵꓽ ꓙꓽ ꓟꓶ ꓓꓴ ꓬꓲ ꓫꓵꓽ ꓬꓲ ꓙꓰ ꓬꓰˍ ꓟ ꓗꓪ ꓐꓰˍ ꓟꓲ ꓟꓳꓸ ꓖꓶ꓿ ꓕꓱ ꓡꓱ ꓬꓰ ꓪꓴ-ꓢ ꓗꓴꓷꓼ ꓶꓼ ꓓꓳ ꓫꓱꓹ ꓓꓳ ꓔꓯ ꓠꓬ ꓪꓴ-ꓢ ꓪꓽ ꓠꓬꓲˍ ꓟ ꓛꓳ ꓞꓹ ꓡꓳ ꓕꓱ ꓡꓱ ꓐꓯˍ ꓟ ꓟꓸ ꓖꓶˍ ꓡꓳ꓿ ꓘꓳ-ꓡꓲ-ꓕꓴ ꓗꓪ ꓟ ꓡ ꓞꓳ ꓔꓯ ꓠꓬ ꓙꓲ ꓒꓴ ꓬꓲꓼ ꓒ ꓕꓱ ꓡꓱ ꓐꓯ ꓫꓵꓽ ꓥ ꓥ꓿ ꓖꓳ ꓗꓪ ꓔꓬ ꓢꓴ ꓟꓬꓽ ꓟꓬꓽ ꓟ ꓠꓬ ꓣꓳ ꓟ ꓢꓲꓽ ꓒ ꓣꓱꓽ ꓢꓴ꓾ ꓣꓳ ꓟ ꓟꓯꓼ ꓣꓱꓽ ꓢꓴ꓾ ꓟꓯꓼ ꓟꓴꓽ ꓢꓲꓽ ꓒ ꓟꓴꓽ ꓬꓲ ꓑꓲ ꓢꓲ ꓜꓽ ꓢꓴ ꓥ꓿ ꓮ ꓐ ꓕꓲ ꓟ ꓕꓲ ꓟ ꓢꓲꓽ ꓒ ꓗꓪ ꓐꓰ ꓪꓽ ꓒꓵꓽ ꓣꓴ ꓜꓽ ꓢꓴ꓾ ꓢꓲꓽ ꓒ ꓔꓯ ꓣꓱꓽ ꓙ ꓟ ꓠꓽ ꓗꓷ ꓢꓴ꓾ ꓖꓳ ꓡꓱ ꓫꓵꓽ ꓔꓬ ꓟ ꓟꓬꓽ ꓫꓵꓽ ꓢꓲ ꓠꓬꓲ ꓖꓳ ꓡꓱ ꓫꓵꓽ ꓕꓲ ꓧꓳꓽ ꓟ ꓐꓯ ꓠꓬ ꓜꓽ ꓬꓲꓼ ꓓꓳ ꓬꓲꓼ꓾ ꓜꓽ ꓬꓲꓼ ꓓꓳ ꓬꓲꓼ ꓐꓯˍ ꓟ ꓠꓬ ꓐꓯ ꓟꓽ ꓚꓬꓴ꓿ ꓖꓳ ꓡꓱ ꓗꓹ ꓫꓵꓽ ꓡ ꓞꓳ ꓔꓬ ꓟ ꓗꓪ ꓡ ꓢꓲ ꓠꓬꓲ ꓒꓳ-ꓡꓳ ꓠꓬ ꓟꓴꓽ ꓗꓪ ꓗꓴꓷꓼ ꓶꓼ ꓓꓳ ꓫꓱꓹ ꓓꓳ꓾ ꓪꓴ-ꓢ ꓗꓴꓷꓼ ꓶꓼ ꓓꓳ ꓫꓱꓹ ꓓꓳ ꓟꓸ ꓖꓶ ꓢꓲ ꓠꓬꓲ ꓪꓴ-ꓢ ꓪꓽ ꓠꓬꓲˍ ꓟ ꓟꓲ ꓟꓳꓸ ꓖꓶ ꓢꓲ ꓘꓴ ꓜꓲ ꓞꓳ ꓔꓶ ꓓꓳ ꓡ ꓟ ꓥ ꓡꓳ꓿ ꓖꓳ ꓡꓱ ꓠꓬꓲ ꓒꓳ-ꓡꓳ ꓐꓯˍ ꓟ ꓠꓬ ꓟꓲ ꓠꓯ ꓙꓽ ꓗꓴꓸ ꓠꓲꓹ ꓗꓪ ꓐꓰˍ ꓟꓲ ꓟꓽ ꓥ꓾ ꓟꓲ ꓠꓯ ꓗꓪ ꓟ ꓐꓯ ꓙ ꓗꓪ ꓐꓰˍ ꓟꓲ ꓟꓽ ꓥ꓿ ꓪꓴ-ꓢ ꓪꓽ ꓠꓬꓲˍ ꓟ ꓗꓪ ꓐꓰ ꓘꓴ ꓜꓲ ꓞꓳ ꓔꓶˍ ꓟ ꓥꓳ꓾ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶˍ ꓟ ꓥꓳ ꓕꓱ ꓡꓱ ꓐꓯˍ ꓟ ꓥꓳ꓿ ꓝꓮꓲ ꓕꓲ ꓡꓱ ꓛꓳꓼ ꓕꓱ ꓗꓴ ꓝꓲꓸ ꓞꓲ ꓝꓲꓸ ꓗꓪˍ ꓟꓲ ꓕꓱ ꓡꓱ ꓐꓯ ꓔ꓿ ꓟꓽ ꓙꓲ ꓫꓬꓹ ꓟ ꓬꓰ-ꓢꓴ ꓠꓬ ꓪꓴ-ꓢ ꓗꓴꓷꓼ ꓟꓽ ꓟꓶ ꓟ ꓠꓴ ꓪꓽ ꓟꓽ ꓢꓷꓸ ꓡ꓿ ꓔꓯ ꓒꓳ-ꓡꓳ ꓐꓯ ꓕꓯ ꓟꓽ ꓙꓲ ꓫꓬꓹ ꓢꓴ ꓠꓬ ꓪꓴ-ꓢ ꓗꓴꓷꓼ ꓟꓽ ꓟꓶ ꓓꓴ ꓥ꓿ ꓚꓲ ꓛꓬ ꓔꓯ ꓕꓽ ꓗꓶꓸ ꓟꓶ ꓡꓰ ꓝꓲ꓿ ꓟꓽ ꓢꓲꓽ ꓟꓽ ꓫꓬ ꓟ ꓬꓰ-ꓢꓴ ꓥ ꓟꓲ꓾ ꓠꓲꓽ ꓐꓬꓱꓽ ꓔꓯ ꓪꓴꓸ ꓓꓵ ꓕꓱꓼ ꓢꓴ ꓥ ꓟꓲ꓾ ꓦꓬꓼ ꓛꓳꓽ ꓧꓪ ꓢꓴ ꓥ ꓟꓲ꓾ ꓜꓽ ꓛꓴꓽ ꓜꓽ ꓦꓬꓼ ꓛꓳꓽ ꓧꓪ ꓢꓴ ꓥ ꓟꓲ꓾ ꓞꓲ ꓝꓲ ꓘꓴꓽ ꓢꓴ ꓥ ꓟꓲ꓾ ꓠꓲꓹ ꓦꓯꓸ ꓢꓴ ꓥ ꓟꓲ꓾ ꓙꓲꓻ ꓒꓶꓽ ꓬꓲꓼ ꓢꓴ ꓥ ꓟꓲ꓾ ꓙꓱꓽ ꓢꓴ ꓥ ꓟꓲ꓾ ꓘꓳꓹ ꓜꓽ ꓢꓴ ꓥ ꓟꓲ꓾ ꓪꓴ-ꓢ ꓗꓴꓷꓼ ꓟꓽ ꓟꓶ ꓡꓳ꓿ ꓖꓳ ꓡꓱ ꓠꓬꓲ ꓕꓱ ꓗꓪ ꓪꓴ-ꓢ ꓗꓴꓷꓼ ꓟꓽ ꓟꓶ ꓟ ꓠꓬ ꓟꓽ ꓙꓲ ꓫꓬꓹ ꓟ ꓬꓰ-ꓢꓴ ꓦ ꓡꓱ ꓗꓷ ꓢꓲ ꓠꓬꓲ ꓪꓴ-ꓢ ꓤ ꓠꓱ ꓒꓬꓱꓼ ꓡ ꓢꓲ ꓦ ꓗꓪ ꓫꓬꓹ ꓦꓵ ꓗꓷ ꓢꓲ ꓠꓬꓲ ꓟꓽ ꓙꓲ ꓫꓬꓹ ꓟ ꓡꓰ ꓬꓰ ꓔꓬ ꓐꓷˍ ꓠꓬ ꓪꓴ-ꓢ ꓗꓴꓷꓼ ꓟꓶ ꓟꓽ ꓓ ꓠꓴ꓿ ꓝꓮꓲ ꓠꓬ ꓟꓽ ꓢꓲꓽ ꓟꓽ ꓫꓬ ꓟ ꓬꓰ ꓔꓬ ꓐꓷˍ ꓟꓲ ꓪꓴ-ꓢ ꓗꓴꓷꓼ ꓟꓽ ꓟꓶ꓾ ꓠꓲꓽ ꓐꓬꓱꓽ ꓔꓯ ꓪꓴꓸ ꓓꓵ ꓕꓱ ꓠꓲꓽ ꓡꓲꓽ ꓛꓳ ꓔꓬ ꓐꓷˍ ꓟꓲ ꓪꓴ-ꓢ ꓗꓴꓷꓼ ꓟꓽ ꓟꓶ꓾ ꓦꓬꓼ ꓛꓳꓽ ꓧꓪ ꓢꓲˍ ꓟꓲ ꓪꓴ-ꓢ ꓗꓴꓷꓼ ꓟꓽ ꓟꓶ꓾ ꓜꓽ ꓚꓴꓽ ꓙ ꓦꓬꓼ ꓛꓳꓽ ꓧꓪ ꓢꓴ ꓠꓯ ꓞꓳ ꓑ ꓙꓽ ꓞꓳ ꓑ ꓙꓽ ꓡꓯꓼ ꓒꓯꓹ ꓝꓸ ꓢꓴ ꓐꓯˍ ꓟ ꓠꓽ ꓥ꓿ ꓜꓽ ꓟꓶ ꓜꓽ ꓜꓽ ꓟꓶ ꓜꓽ ꓡꓯꓼ ꓒꓯꓹ ꓝꓸ ꓢꓴ ꓕꓱ ꓡꓱ ꓡꓰ ꓗꓹ ꓢꓴ ꓪꓴ-ꓢ ꓗꓴꓷꓼ ꓟꓽ ꓟꓶ ꓓꓳ꓿ ꓞꓳ ꓘꓴꓽ ꓥ ꓟꓲ ꓟꓽ ꓟꓶ ꓓꓳ꓿ ꓠꓲꓹ ꓦꓯꓸ ꓢꓴ ꓪꓴ-ꓢ ꓡꓰ ꓣꓳ ꓔꓯ ꓖꓶ ꓡ ꓟ ꓔꓯ ꓠꓲꓹ ꓗꓪꓽ ꓟꓽ ꓫꓵ ꓢꓴ ꓙꓳˍ ꓟ ꓣꓳ ꓶ ꓒꓬꓱꓼ ꓡ ꓝꓲ ꓠꓲꓹ ꓫꓵ ꓘꓴꓽ ꓠꓬꓲ ꓬꓰ ꓦꓴ ꓠꓬꓲ ꓬꓰ ꓛꓬꓼ ꓔꓳꓸ ꓠꓬꓲ ꓬꓰ ꓧꓶꓽ ꓚꓱꓹ ꓓꓶꓽ ꓠꓬꓲ ꓬꓰ ꓕꓱ ꓡꓱ ꓢꓲ ꓢꓴ ꓶ ꓦꓴ ꓢꓴ ꓠꓲꓹ ꓦꓯꓸ ꓢꓴ ꓙꓳˍ ꓟ ꓔꓯ ꓠꓲꓹ ꓗꓪꓽ ꓟꓽ ꓫꓵ ꓢꓴˍ ꓟꓲ ꓟꓽ ꓟꓶ ꓓꓳ꓿ ꓙꓲꓻ ꓒꓶꓻ ꓬꓲꓼ ꓢꓴˍ ꓟꓲ ꓟꓽ ꓟꓶ ꓓꓳ꓿ ꓪꓴ-ꓢ ꓗꓴꓷꓼ ꓟꓽ ꓟꓶ꓿ ꓜꓽ ꓬꓲꓼ ꓓꓳꓹ ꓬꓲꓼ ꓔꓬ ꓢꓴ ꓪꓴ-ꓢ ꓗꓴꓷꓼ ꓟꓽ ꓟꓶ꓿ ꓙꓱꓽ ꓢꓴ ꓥ ꓟꓲ ꓟꓽ ꓟꓶ꓿ ꓢꓴ ꓔꓯ ꓙꓲˍ ꓟ ꓘꓶꓽ ꓟꓽ ꓫꓸ ꓕꓱ꓾ ꓟꓽ ꓙꓲ ꓟ ꓘꓶꓽ ꓢꓴ ꓔꓯ ꓠꓻ ꓡꓰ ꓝꓲˍ ꓟ ꓘꓶꓽ ꓫꓸ ꓕꓱ ꓢꓴˍ ꓟꓲ ꓟꓽ ꓟꓶ ꓓꓳ꓿ ꓘꓳꓹ ꓜꓽ ꓢꓴˍ ꓟꓲ ꓟꓽ ꓟꓶ ꓓꓳ꓿ ꓘꓳꓹ ꓜꓽ ꓢꓴ ꓐꓯ ꓠꓬ ꓫꓵꓽ ꓪꓴ ꓧꓪ ꓧꓪ ꓢꓲ ꓢꓴ ꓔꓯ ꓘꓳꓹ ꓜꓽ ꓩꓴ ꓕꓲ ꓟꓬ ꓐꓶ ꓡꓯ꓾ ꓖꓳ ꓟꓬ ꓐꓶ ꓡꓯ ꓕꓱ ꓡꓱ ꓬꓰ ꓥꓳ ꓡꓯ ꓥ꓿ ꓠꓬꓲꓸ ꓠꓬꓲ ꓟ ꓦꓬꓼ ꓠꓬꓲ ꓥꓪ ꓞꓳ ꓤ ꓘꓴꓽ ꓔꓯꓹ ꓙꓰ ꓢꓲ ꓠꓬꓲ ꓞꓳ ꓤ ꓕꓱ ꓟ ꓔꓯ ꓫꓵꓸ ꓡꓯ꓾ ꓕꓲ ꓡ ꓐꓶ ꓡꓯ꓾ ꓠꓬꓲꓽ ꓡ ꓐꓶ ꓡꓯ ꓕꓱ ꓡꓱ ꓐꓯ ꓢꓲ ꓠꓬꓲ ꓞꓳ ꓤ ꓘꓴꓽ ꓔꓯꓹ ꓙꓰ꓿ ꓮ ꓔꓯ ꓢꓴ ꓔꓯ ꓘꓳꓹ ꓤ ꓕꓱ ꓡꓱ ꓬꓰ ꓟ ꓥ꓿ ꓫꓵꓽ ꓪꓴ ꓫꓬꓹ ꓢꓲ ꓘꓳꓹ ꓤ ꓕꓱ ꓡꓱ ꓬꓰ ꓔꓬ ꓐꓷˍ ꓠꓬ꓾ ꓕꓱ ꓡꓱ ꓫꓵꓽ ꓬꓲ ꓫꓱꓹ ꓙꓳˍ ꓐꓷˍ ꓠꓬ ꓪꓴ-ꓢ ꓗꓴꓷꓼ ꓟꓶ ꓟꓽ ꓓ ꓓꓴ꓾ ꓪꓴ-ꓢ ꓗꓴꓷꓼ ꓟꓽ ꓟꓶ꓿ ꓖꓳ ꓡꓱ ꓠꓬꓲ ꓕꓱ ꓡꓱ ꓫꓵꓽ ꓬꓲ ꓫꓱꓹ ꓠꓬ ꓪꓴ-ꓢ ꓗꓴꓷꓼ ꓟꓽ ꓟꓶ ꓢꓴ ꓬꓲ ꓫꓱꓹ ꓥ ꓟ ꓔꓯ ꓣꓳ ꓢꓷꓸ ꓢꓲ ꓠꓬꓲ ꓕꓱ ꓡꓱ ꓫꓵꓽ ꓬꓲ ꓫꓱꓹ ꓮꓽ ꓙꓵ ꓗꓪ ꓐꓰ ꓣꓳ ꓩꓴ ꓗꓷ ꓟꓶ ꓠ ꓗꓹ꓿ ꓖꓳ ꓕꓯ ꓢꓲ ꓡꓲ ꓪꓴ-ꓢ ꓗꓴꓷꓼ ꓗꓪ ꓢꓲꓽ ꓫꓬ ꓟ ꓗꓴꓷꓼ ꓗꓪ ꓙꓲ ꓫꓬ ꓟ ꓗꓴꓷꓼ ꓗꓪ ꓓꓵꓽ ꓙꓰ ꓟꓶˍ ꓥꓳ ꓕꓱ ꓡꓱ ꓐꓯˍ ꓟ ꓥꓳ꓿ ꓕꓲ ꓡꓱ ꓞꓲ ꓥꓪꓽ ꓥꓪꓽ ꓞꓲ ꓗꓪ ꓖꓳ ꓡꓱ ꓠꓬꓲ ꓥꓪ ꓬꓲꓼ ꓥꓪ ꓠꓬꓲ ꓐꓴ ꓠꓴ ꓪꓽ ꓔꓯ ꓥꓪ ꓐꓯ ꓖꓶˍ ꓠꓬꓲ ꓧꓪꓽˍ ꓐꓰ ꓫꓵꓽ ꓠꓬ ꓪꓴ-ꓢ ꓗꓴꓷꓼ ꓟꓽ ꓟꓶ ꓟꓶ ꓟꓽ ꓓ꓿ ꓛꓲ ꓡꓰˍ ꓟ ꓟꓲ ꓟꓽ ꓛꓲ ꓡꓰˍ ꓟ ꓘꓳ ꓣꓴ ꓟꓶ ꓟꓽ ꓓ꓿ ꓕꓱ ꓟ ꓠꓬ ꓣꓳ ꓟꓲ ꓠꓯ ꓗꓪ ꓟ ꓡ ꓞꓳ ꓮꓽ ꓟ ꓟꓲ ꓫꓵꓻ ꓠ ꓗꓹ ꓟ ꓕꓱ ꓟ ꓑꓶꓸ ꓓꓴ ꓥꓳ꓿ ꓢꓲ ꓒꓽ ꓬꓰ-ꓢꓴ ꓙꓲ-ꓢꓴ ꓡꓰ ꓠꓬꓲ ꓧꓪꓽ ꓖꓳ ꓓꓱ ꓕꓱ ꓟ ꓫꓵꓽ ꓙꓳ ꓧꓪꓽ ꓙꓳˍ ꓟ ꓖꓳ ꓓꓱ ꓕꓱ ꓟ ꓫꓵꓻ ꓗꓷ ꓢꓲ ꓠꓬꓲ ꓢꓯꓸ ꓡ ꓟ ꓖꓳ ꓓꓱ ꓕꓱ ꓟ ꓢꓲ ꓪꓴ-ꓢ ꓔꓬ ꓗꓪ ꓓꓯ ꓙꓰꓳ꓿ ꓪꓴ-ꓢ ꓡꓯꓼ ꓙꓬ ꓗꓪ ꓠꓬꓲꓸ ꓠꓸ ꓡꓰꓳ꓿ ꓪ ꓔꓲ ꓙꓲꓽ ꓪ ꓟꓶ ꓡꓰꓳ꓿ ꓠꓬꓲꓸ ꓠꓬꓲ ꓣꓳ ꓐꓴ ꓥ ꓟꓲ ꓠꓯꓸ ꓦꓲ ꓖꓳ ꓓꓱ ꓕꓱ ꓟ ꓠꓬ ꓡꓱꓸ ꓗꓷ ꓠ ꓗꓹ꓿ ꓠꓬꓲꓸ ꓠꓬꓲ ꓢꓲ ꓒꓽ ꓡ ꓐꓷˍ ꓠꓬ ꓟꓽ ꓫꓵˍ ꓟꓲ ꓬꓲ ꓫꓵꓼ ꓖꓳ ꓓꓱ ꓕꓲ ꓟ ꓑꓶꓸ ꓡꓰ ꓠ ꓗꓹ꓿ ꓮꓽ ꓫꓵ ꓐꓷˍ ꓟꓲ ꓔꓱꓸ ꓗꓷ ꓗꓸ ꓠꓯ ꓛꓲꓽ ꓡꓰ ꓗꓸ ꓠꓯ ꓬꓲ ꓫꓵꓼ ꓗꓳ ꓓꓱ ꓕꓯ ꓟ ꓢꓯꓸ ꓡ ꓠ ꓗꓹ꓿ ꓢꓯꓸ ꓡ ꓟ ꓗꓳ ꓓꓱ ꓖꓳ ꓟ ꓠꓬ ꓪꓴ-ꓢ ꓗꓴꓷꓼ ꓟꓶˍ ꓥꓳ꓿ ꓢꓯꓸ ꓡ ꓟ ꓗꓳ ꓓꓱ ꓖꓳ ꓟ ꓠꓬ ꓟꓽ ꓛꓲ ꓡꓰ ꓟ ꓗꓳ ꓓꓱ ꓥꓳ꓿ ꓕꓱ ꓡꓱ ꓐꓯˍ ꓟ ꓥꓳ ꓡꓰ ꓠꓬꓲ ꓠꓬꓲꓸ ꓠꓬꓲ ꓗꓳ ꓓꓱ ꓕꓱ ꓟ ꓠꓬ ꓪꓴ-ꓢ ꓗꓴꓷꓼ ꓟꓶ ꓟꓽ ꓓ꓾ ꓓꓵꓽ ꓡꓰ ꓟꓽ ꓓ ꓐꓱ ꓫꓵꓽ ꓥ꓿ ꓪꓴ-ꓢ ꓗꓴꓷꓼ ꓗꓪ ꓗꓳ ꓓꓱ ꓕꓲ ꓟ ꓟ ꓓꓵꓽ ꓡꓰ ꓟꓽ ꓓ꓿ ꓖꓳ ꓡꓱ ꓥ ꓠꓬ ꓬꓲꓼ ꓠꓽ ꓐꓰ ꓬꓲ-ꓡꓲ-ꓬ ꓕꓱ ꓠꓬꓲꓽ ꓪꓽ ꓟ ꓬꓲ ꓗꓳ ꓓꓱ ꓟꓲ ꓠꓯ ꓗꓪ ꓟꓽ ꓔꓵꓸ ꓗꓷ ꓔ꓿ ꓪꓴ-ꓢ ꓡꓰ ꓛꓵꓽ ꓔꓯꓹ ꓙꓰ ꓖꓶ ꓬꓲ ꓗꓳ ꓓꓱ ꓟꓲ ꓠꓯ ꓗꓪ ꓟꓽ ꓞꓰꓻ ꓡ ꓥ꓿ ꓟꓽ ꓞꓰꓻ ꓔꓲ ꓞꓰꓻ ꓡ ꓧꓰꓹ ꓐꓴ ꓞꓲꓼ ꓡꓰ ꓞꓰꓻ ꓡ ꓥ꓿ ꓖꓳ ꓡꓱ ꓠꓬ ꓮ ꓡꓲ ꓓꓵꓽ ꓙ ꓕꓲ ꓟ ꓝꓮꓲ ꓕꓲ ꓪꓽ ꓫꓬꓹ ꓟ ꓚ ꓟꓲꓽ ꓟꓽ ꓙꓳ ꓢꓴ ꓝꓮꓲ ꓕꓲ ꓪꓽ ꓙꓳ꓿ ꓝꓮꓲ ꓕꓲ ꓪꓽ ꓟ ꓠꓬ ꓟꓶ ꓚꓲ ꓫꓵ ꓔꓶ꓿ ꓣꓳ ꓥꓳꓽ ꓗꓪ ꓢꓲ ꓟꓶ ꓚꓲ ꓫꓵ ꓔꓶ ꓕꓱ ꓡꓱ ꓐꓯˍ ꓥ꓿ ꓚꓰ ꓥꓳꓽ ꓗꓪ ꓐꓯˍ ꓕꓯ ꓟꓯ-ꓘꓲ-ꓜꓯ-ꓓꓯ ꓕꓱ ꓡꓱ ꓐꓯˍ ꓥ꓿ ꓟꓯ-ꓘꓲ ꓐꓯˍ ꓕꓯ ꓪ ꓔꓲ꓾ ꓜꓯ-ꓓꓯ ꓐꓯˍ ꓕꓯ ꓙꓲ ꓫꓬꓹ ꓟ꓾ ꓙꓲ ꓫꓬꓹ ꓟ ꓪ ꓔꓲ ꓕꓱ ꓡꓱ ꓟꓬꓱ ꓔ ꓫꓵꓽ ꓙꓲ-ꓣꓴ-ꓢ-ꓡꓱ ꓗꓪ ꓔꓬ ꓢꓴ꓾ ꓢ-ꓡꓱ ꓗꓪ ꓔꓬ ꓢꓴ ꓕꓲ ꓣꓳ ꓙꓳˍ꓿ ꓕꓱ ꓕꓲ ꓪꓽ ꓟ ꓫꓵꓻ ꓫꓵꓽ ꓖꓶ ꓚ ꓟꓲꓽ ꓟꓽ ꓙꓳ꓾ ꓬꓲ ꓔꓱꓹ ꓖꓴ ꓧꓶ ꓟꓽ ꓙꓳ꓿ ꓖꓳ ꓡꓱ ꓠꓬ ꓕꓲ ꓢ ꓣꓳ ꓟ ꓮ ꓡꓲ ꓗꓷ ꓡꓰ꓾ ꓟꓲ ꓠꓯ ꓗꓪ ꓔꓬ ꓟ ꓗꓳ ꓓꓱ ꓕꓱ ꓟ ꓮ ꓡꓲ ꓗꓷ ꓡꓰ ꓪꓽ ꓔꓯ ꓟ ꓘꓳ ꓡꓱ ꓕꓴ ꓗꓪ ꓐꓯˍ ꓕꓯ ꓢꓲ ꓒꓽ ꓡꓻ ꓕꓯ ꓣꓳ ꓟꓽ ꓫꓵ ꓫꓵ ꓔꓬ ꓐꓷˍ ꓠꓬ ꓮ ꓡꓲ ꓗꓷ ꓡꓰ ꓥꓳ ꓐꓯˍ꓿ ꓑꓶꓸ ꓡꓰ ꓥꓳ ꓙꓳ꓿ ꓕꓲ ꓟꓬ ꓞꓲ ꓗꓪ ꓟꓬ ꓢꓶꓽ ꓕꓲ ꓟꓬ ꓗꓪ ꓑꓶꓸ ꓡꓰ ꓥꓳ ꓐꓯ ꓕꓯ ꓕꓲ ꓞꓹ ꓪꓽ ꓟ ꓡꓰ ꓗꓷ ꓡꓰ ꓫꓵꓽ ꓥ꓿ ꓑꓶꓸ ꓡꓰ ꓫꓵꓽ ꓥ ꓥ꓿ ꓟꓽ ꓫꓵ ꓫꓵ ꓗꓳ ꓓꓱ ꓬꓲ ꓫꓵꓼ ꓟꓶ ꓡꓰ ꓫꓵꓽ꓿ ꓖꓳ ꓡꓱ ꓠꓬꓲ ꓟꓴꓽ ꓗꓪ ꓗꓪ ꓓꓯ ꓙꓰꓳ꓿ ꓠꓬꓲꓸ ꓠꓬꓲ ꓣꓳ ꓫꓵꓻ ꓘꓪ ꓡꓰ ꓢꓴ ꓐꓴ ꓥꓳ ꓐꓯ ꓠꓬ ꓛꓲ ꓡꓰ ꓥꓳ꓿ ꓖꓳ ꓡꓱ ꓟꓲ ꓢꓯꓸ ꓡ ꓟ ꓗꓳ ꓓꓱ ꓠꓬ ꓛꓲ ꓡꓰ ꓟꓽ ꓗꓳꓸ ꓟ ꓗꓳ ꓓꓱ ꓑꓶꓸ ꓡꓰ ꓥꓳ꓿ ꓗꓳ ꓓꓱ ꓕꓱ ꓕꓲ ꓟ ꓟ ꓪꓴ-ꓢ ꓗꓴꓷꓼ ꓗꓪ ꓓꓵꓽ ꓡꓰ ꓥꓳ꓿ ꓟꓽ ꓫꓵ ꓫꓵ ꓔꓬ ꓐꓷˍ ꓠꓬ ꓟꓽ ꓫꓵ ꓫꓵ ꓑꓶꓸ ꓡꓰ ꓥꓳ꓿ ꓫꓵꓻ ꓟꓽ ꓛꓵꓳ꓿ ꓬꓲ ꓔ ꓓꓳꓽ ꓔꓬ ꓟꓽ ꓛꓵꓳ꓿ ꓕꓱ ꓡꓱ ꓦꓰꓼ ꓔꓬ ꓟꓲ ꓑꓶꓸ ꓡꓰ ꓥꓳ꓿ ꓑꓶꓸ ꓡꓰ ꓟ ꓗꓳ ꓓꓱ ꓖꓳ ꓟ ꓠꓬ ꓪꓴ-ꓢ ꓗꓴꓷꓼ ꓗꓪ ꓓꓵꓽ ꓡꓰ ꓟ ꓗꓳ ꓓꓱ ꓥꓳ꓿ ꓪꓴ-ꓢ ꓐꓰ ꓕꓲ ꓪꓺꓼ ꓔꓬ ꓟ ꓗꓳ ꓓꓱ ꓥꓳ꓿ ꓕꓱ ꓡꓱ ꓐꓯˍ ꓟ ꓥꓳ ꓥ꓿ ꓖ-ꓡ-ꓕꓲ-ꓬ ꓗꓪ ꓟꓲ ꓕꓱ ꓡꓱ ꓐꓯ ꓔ ꓥ꓿ 5 ꓕꓱ 21 ꓗꓪ ꓟꓬ ꓠꓯꓸˍ ꓟ ꓙꓲ ꓒꓶꓽ ꓬꓯꓼˍ ꓟ ꓙꓴꓽ ꓠꓬꓲ ꓢꓴ ꓠꓬꓲ ꓬꓰˍ ꓟ ꓐꓰ ꓕꓱ ꓟꓬ ꓫꓬꓼ ꓡꓰ ꓐꓰ ꓗꓹ ꓟ ꓠꓱꓸ ꓐꓯꓼ ꓮꓽ ꓙꓵ ꓥ ꓡꓳ꓿ ꓧꓶꓸ ꓕꓯ ꓠꓴ ꓪꓽ ꓔꓯ ꓬꓲꓼ ꓠꓬꓲꓸ ꓖꓶ ꓗꓷ ꓟ ꓡꓰ ꓐꓰ ꓬꓲꓼ ꓠꓬꓲꓸ ꓖꓶˍ ꓠꓬꓲ ꓕꓱ ꓡꓱ ꓫꓵꓽ ꓬꓰ ꓢꓴ ꓐꓴ ꓠꓬ ꓪꓴ-ꓢ ꓗꓴꓷꓼ ꓟꓶ ꓟꓽ ꓓ ꓣꓳ꓿ ꓔꓯ ꓖ-ꓡ-ꓕꓲ-ꓬ ꓗꓪ ꓟꓲ ꓒꓳ-ꓡꓳ ꓡꓰ ꓐꓯ ꓔꓯ ꓟꓬ ꓦꓯꓸ ꓢꓴ ꓶ ꓟꓬ ꓠꓯ ꓢꓴ ꓶ ꓪꓴ-ꓢ ꓗꓴꓷꓼ ꓟꓶ ꓟꓽ ꓓ꓿ ꓙꓲ ꓒꓶꓽ ꓬꓲꓼ ꓢꓴˍ ꓟꓲ ꓟꓶ ꓟꓽ ꓓ꓿ ꓙꓴꓽ ꓠꓬꓲ ꓢꓴ ꓠꓬꓲ ꓡꓳꓽ ꓟꓲꓽ ꓥꓳꓽ ꓗꓪ ꓠꓬ ꓕꓱ ꓟ ꓑꓮꓲ ꓬꓰ ꓢꓴ ꓠꓬ ꓪꓴ-ꓢ ꓗꓴꓷꓼ ꓗꓪ ꓟꓽ ꓓꓵꓽ ꓡꓰ ꓕꓱ ꓡꓱ ꓐꓯ ꓔ ꓣꓳ ꓥ꓿ ꓮꓽ ꓟꓬꓹ ꓪ ꓡꓰ ꓕꓱ ꓡꓱ ꓐꓯ ꓖꓶ ꓡ꓿ ꓡꓳꓽ ꓟꓲꓽ ꓕꓳ ꓶ ꓗꓪ ꓠꓬ ꓑꓮꓲ ꓬꓰ ꓢꓴ ꓠꓬ ꓪꓴ-ꓢ ꓗꓴꓷꓼ ꓗꓪ ꓟꓽ ꓓꓵꓽ ꓡꓰ ꓕꓱ ꓡꓱ ꓐꓯ ꓔ ꓣꓳ꓿ ꓖꓳ ꓡꓱ ꓟꓲ ꓔꓴ ꓗꓪ ꓙꓴꓽ ꓠꓬꓲ ꓢꓴ ꓠꓬꓲ ꓐꓯˍ ꓟ ꓠꓬ ꓑꓮꓲ ꓬꓰˍ ꓟ ꓔꓯ ꓐꓯ ꓫꓵꓽ ꓟꓽ ꓥ ꓫꓵꓽ꓿ ꓑꓮꓲ ꓬꓰ ꓔꓬ ꓟ ꓡꓰ ꓐꓰ ꓙꓴꓽ ꓠꓬꓲ ꓢꓴ ꓠꓬꓲ ꓢꓲ ꓜꓽ ꓬꓲꓼ ꓓꓳ ꓬꓲꓼ ꓔꓬ ꓟ ꓔꓯ ꓐꓯ ꓫꓵꓽ꓿ ꓜꓻ ꓫꓵꓽ ꓑꓮꓲ ꓬꓰˍ ꓟ ꓔꓯ ꓐꓯ ꓫꓵꓽ ꓟꓽ ꓥ꓾ ꓢꓯꓸ ꓬꓲꓼ ꓡ ꓑꓮꓲ ꓬꓰˍ ꓟ ꓔꓯ ꓐꓯ ꓫꓵꓽ ꓟꓽ ꓥ꓾ ꓬꓰ-ꓢꓴ ꓦꓵꓻ ꓑꓮꓲ ꓬꓰˍ ꓟ ꓔꓯ ꓐꓯ ꓫꓵꓽ ꓟꓽ ꓥ꓾ ꓦꓵꓻ ꓑꓮꓲ ꓬꓰˍ ꓟ ꓔꓯ ꓦꓯꓸ ꓑꓲ ꓐꓷ ꓓꓯ ꓬꓰˍ ꓟ ꓔꓯ ꓐꓯ ꓫꓵꓽ ꓟꓽ ꓥ꓿ ꓕꓱ ꓟ ꓠꓬ ꓜꓽ ꓬꓲꓼ ꓓꓳ ꓬꓲꓼ ꓠꓬꓲ꓾ ꓜꓽ ꓠꓬꓲ ꓓꓳ ꓠꓬꓲ꓾ ꓬꓲꓼ ꓠꓬꓲ꓾ ꓙꓴꓽ ꓠꓬꓲ꓾ ꓢꓴ ꓠꓬꓲ ꓕꓱ ꓡꓱ ꓬꓰ ꓔꓬ ꓢꓴ ꓔꓯ ꓐꓯ ꓫꓵꓽ ꓥ꓿ ꓕꓱ ꓡꓱ ꓬꓰˍ ꓠꓬ ꓪꓴ-ꓢ ꓗꓴꓷꓼ ꓟꓽ ꓟꓶ꓿ ꓖꓳ ꓡꓱ ꓠꓬꓲ ꓣꓳ ꓠꓬ ꓧꓪꓸ ꓛꓲ ꓠ ꓗꓹ꓾ ꓥꓪ ꓠꓬ ꓪꓴ-ꓢ ꓤ ꓠꓱ ꓥꓳ꓾ ꓥꓪ ꓠꓬ ꓫꓬꓹ ꓦꓵ ꓗꓷꓳ꓾ ꓮ ꓟꓶ ꓥꓪ ꓠꓬ ꓮꓸ ꓫꓵ ꓜꓽ ꓟꓲ ꓓ ꓥꓳ꓾ ꓮꓸ ꓫꓵ ꓬꓰˍ ꓟꓲ ꓓ ꓥꓳ꓾ ꓮ ꓡꓲ ꓢꓯꓸ ꓔꓬ ꓟꓲ ꓓ ꓥꓳ ꓐꓯ ꓐꓷˍ ꓠꓬ ꓟꓴꓽ ꓗꓪ ꓗꓴꓷꓼ ꓶꓼ ꓓꓳ ꓫꓱꓹ ꓓꓳ꓾ ꓪꓴ-ꓢ ꓗꓴꓷꓼ ꓶꓼ ꓓꓳ ꓫꓱꓹ ꓓꓳ ꓗꓪ ꓟ ꓐꓯ ꓘꓶꓽ ꓟꓽ ꓥ꓿ ꓞꓳ ꓤ ꓠꓲꓹ ꓡꓶꓽ ꓗꓪ ꓐꓰ ꓓꓳ ꓡ ꓟ ꓐꓯ ꓘꓶꓽ ꓥꓳ꓿ ꓖꓳ ꓟ ꓔꓯ ꓠ ꓠꓹ ꓠꓬ ꓖꓳ ꓡꓱ ꓫꓵꓽ ꓡ ꓞꓳ ꓑꓶꓸ ꓡꓰˍ ꓥꓳ꓿ ꓖꓳ ꓡꓱ ꓫꓵꓽ ꓡ ꓞꓳ ꓑꓶꓸ ꓡꓰˍ ꓐꓷˍ ꓠꓬ ꓟꓸ ꓟꓲ ꓝꓲꓸ ꓕꓱ ꓟ ꓔꓯ ꓓꓵꓽ ꓙꓽ ꓔ꓿ ꓪꓴ-ꓢ ꓐꓯ ꓘꓶꓽ ꓗꓪ ꓪꓴ-ꓢ ꓪꓽ ꓠꓬꓲˍ ꓟ ꓦ꓾ ꓪꓴ-ꓢ ꓪꓽ ꓠꓬꓲˍ ꓟ ꓢꓯꓼ ꓪꓽ ꓙꓳ ꓢꓴ ꓝꓲ ꓓꓴ ꓐꓴ ꓡꓰ ꓐꓯ ꓔ ꓠꓬ ꓕꓱ ꓡꓱ ꓬꓰ ꓔꓬ ꓐꓷˍ ꓠꓬ ꓪꓴ-ꓢ ꓗꓴꓷꓼ ꓟꓽ ꓟꓶ ꓓꓴ꓾ ꓟꓶ ꓟꓽ ꓓ ꓓꓴ ꓥ꓿ ꓝꓮꓲ ꓬꓲ-ꓩꓴ-ꓢꓳ ꓕꓳ ꓶ ꓗꓪ ꓟꓲ ꓕꓱ ꓡꓱ ꓐꓯˍ ꓥ꓿ ꓬꓲ-ꓩꓴ-ꓢꓳ 5 ꓕꓱ 5 ꓝꓲꓸ ꓗꓪ ꓮ ꓡꓲꓳ ꓐꓯ ꓠꓬ ꓟꓽ ꓢꓲꓽ ꓟꓽ ꓫꓬ ꓟ ꓬꓰ ꓢꓴ ꓥ ꓟꓲ꓾ ꓟꓽ ꓫꓬ ꓟꓽ ꓖꓼ ꓟ ꓡ ꓞꓳ ꓥ ꓟꓲ꓾ ꓠꓲꓽ ꓐꓬꓱꓽ ꓔꓯ ꓪꓴꓸ ꓓꓵ ꓕꓱꓼˍ ꓟ ꓠꓲꓹ ꓦꓯꓸ ꓢꓴ ꓥ ꓟꓲ꓾ ꓙꓲ-ꓢꓴˍ ꓐꓰ ꓪꓴ-ꓢ ꓗꓴꓷꓼ ꓗꓪ ꓮꓸ ꓫꓵ ꓡꓯꓼ ꓪ ꓟꓽ ꓙꓳ ꓟ ꓠꓴ ꓪꓽ ꓢꓷꓸˍ ꓡꓳ꓿ ꓡꓯꓼ ꓪ ꓟꓽ ꓙꓳ ꓠꓴ ꓪꓴ-ꓢ ꓗꓴꓷꓼ ꓗꓪ꓾ ꓙꓲ-ꓢꓴ ꓗꓴꓷꓼ ꓗꓪ ꓡꓯꓼ ꓪ ꓟꓽ ꓙꓳ꓿ ꓟꓽ ꓢꓲꓽ ꓟꓽ ꓫꓬ ꓬꓰ ꓢꓴ ꓠꓬ ꓡꓯꓼ ꓪ ꓟꓽ ꓙꓳ꓿ ꓟꓽ ꓫꓬ ꓟꓽ ꓖꓼ ꓟ ꓡ ꓞꓳˍ ꓟꓲ ꓡꓯꓼ ꓪ ꓟꓽ ꓙꓳ꓿ ꓠꓲꓽ ꓐꓬꓱꓽ ꓪꓴꓸ ꓓꓵ ꓕꓱꓼ ꓢꓴˍ ꓟꓲ꓾ ꓠꓲꓹ ꓦꓯꓸ ꓢꓴˍ ꓟꓲ ꓡꓯꓼ ꓪ ꓟꓽ ꓙꓳ꓿ ꓙꓲ-ꓢꓴ ꓗꓴꓷꓼ ꓗꓪ꓾ ꓪꓴ-ꓢ ꓗꓴꓷꓼ ꓗꓪ ꓡꓯꓼ ꓪ ꓟꓽ ꓙꓳ ꓠꓴ꓿ ꓔꓯ ꓟ ꓣꓳ ꓢꓷꓸ ꓠ ꓗꓹ ꓠꓴ꓿ ꓦ ꓡꓱ ꓢꓴ ꓐꓴ ꓔꓯ ꓕꓱ ꓡꓱ ꓐꓯˍ ꓥꓳ ꓥ꓿ ꓖꓳ ꓡꓱ ꓠꓬꓲ ꓕꓱ ꓡꓱ ꓫꓵꓽ ꓬꓰ ꓔꓬ ꓢꓲ ꓠꓬꓲ ꓥꓪ ꓠꓬ ꓫꓬꓹ ꓦꓵꓻ ꓗꓷꓳ꓾ ꓥꓪ ꓠꓬ ꓚꓬꓴ ꓟꓶ ꓡꓰꓳ꓾ ꓥꓪ ꓢꓯꓼ ꓟꓬ ꓠꓬ ꓒꓲꓼ ꓬꓰ ꓟꓽ ꓓꓳ꓿ ꓕꓱ ꓡꓱ ꓐꓯ ꓢꓲ ꓠꓬꓲ ꓜꓽ ꓬꓲꓼ ꓓꓳ ꓬꓲꓼ ꓔꓬ ꓟꓽ ꓢꓲꓽ ꓟꓽ ꓫꓬ ꓟ ꓠꓯꓸꓼ ꓗꓪ ꓔꓬ ꓠꓲꓽ ꓡꓲꓽ ꓢꓲ ꓡꓲꓽ ꓛꓳ ꓔꓬ ꓐꓷˍ ꓠꓬ ꓡꓯꓼ ꓪ ꓟꓽ ꓙꓳ ꓐꓯˍ ꓟ ꓔꓯ ꓧꓪꓸ ꓛꓲ ꓟꓸ ꓟꓲ ꓟꓸ ꓟꓲ ꓗꓪ ꓠꓬ ꓖꓳ ꓡꓱ ꓬꓰˍ ꓟꓲ ꓪꓴ-ꓢ ꓗꓴꓷꓼ ꓗꓪ ꓡꓯꓼ ꓪ ꓙꓳˍ ꓥꓳ ꓟꓽ ꓐꓯ ꓔ ꓟꓽ ꓙꓳ ꓙꓳ꓿ ꓟꓽ ꓙꓳ ꓐꓯˍ ꓕꓯ ꓕꓱ ꓟ ꓕꓯꓽ ꓢꓲ ꓗꓪ ꓮꓸ ꓫꓵ ꓟꓽ ꓙꓳ꓿ ꓪꓴ-ꓢ ꓡꓰ ꓐꓯ ꓔ ꓟ ꓕꓯꓽ ꓢꓲ ꓠꓱꓸ ꓐꓯꓼ ꓮꓸ ꓫꓵ ꓟꓽ ꓙꓳ꓿ ꓡꓽ ꓞꓳ ꓐꓯˍ ꓟ ꓠꓬ ꓒꓬꓱꓼ ꓡ ꓟꓽ ꓓ꓿ ꓪꓴ-ꓢ ꓐꓯˍ ꓟ ꓠꓬ ꓒꓬꓱꓼ ꓡ꓿ ꓐꓯ ꓘꓶꓻ ꓕꓲ ꓘꓶꓽˍ ꓟꓲ ꓪꓴ-ꓢ ꓕꓳ ꓶ ꓗꓪ ꓙꓳˍ ꓟ ꓠꓬ ꓬꓲ ꓖꓳꓽ ꓟꓽ ꓗꓷ ꓡꓰ ꓣꓳ꓿ ꓞꓳ ꓤ ꓡꓰ ꓐꓯ ꓔꓬ ꓟ ꓠꓬ ꓬꓲ ꓖꓳꓽ ꓗꓷ ꓡꓰ ꓗꓴˍ꓿ ꓖꓳ ꓡꓱ ꓠꓬꓲ ꓞꓳ ꓤ ꓡꓰ ꓐꓯˍ ꓟ ꓔꓯ ꓠ ꓡꓳꓹ ꓟ ꓕꓯꓽ ꓢꓲ ꓪꓴ-ꓢ ꓡꓰ ꓐꓯ ꓔ ꓟ ꓔꓯ ꓠ ꓡꓳꓹ ꓠ ꓗꓹ꓿ ꓝꓲ ꓓꓴ ꓐꓴˍ ꓡꓰ ꓐꓯˍ ꓞꓳ ꓪꓴꓽ ꓞꓳ ꓕꓲ ꓫꓵꓽ ꓞꓲ ꓣꓳ ꓡꓰ ꓢꓯꓸ ꓬꓲꓼ ꓡ ꓟ ꓟꓸ ꓟꓲ ꓕꓽ ꓚ꓾ ꓬꓰ-ꓢꓴ ꓟꓲ ꓗꓪ ꓐꓰ ꓟꓸ ꓟꓲ ꓕꓽ ꓚ ꓐꓰ ꓕꓵꓼ ꓪ ꓕꓱ ꓡꓱ ꓖꓶˍ ꓕꓯ ꓝꓲ ꓓꓴ ꓐꓴˍ ꓡꓰ ꓒꓳꓹ ꓖꓶˍ꓿ ꓢꓯꓸ ꓬꓲꓼ ꓡ ꓟ ꓟꓸ ꓟꓲ ꓕꓱ ꓟ ꓠꓬ ꓟꓽ ꓚ ꓟꓽ ꓓ ꓣꓳ꓿ ꓕꓱ ꓟ ꓠꓬ ꓪꓴ-ꓢ ꓡꓰ ꓚ ꓝꓲˍ ꓟ ꓟꓸ ꓟꓲ꓾ ꓞꓳ ꓤ ꓡꓰ ꓕꓽ ꓚ ꓐꓯ ꓥ ꓟꓲ ꓚ ꓠ ꓗꓹ ꓟ ꓟꓸ ꓟꓲ꓿ ꓖꓳ ꓡꓱ ꓠꓬꓲ ꓝꓲ ꓓꓴ ꓐꓴ ꓠꓬ ꓖꓳ ꓡꓱ ꓚ ꓗꓷꓳ꓿ ꓠꓬꓲꓸ ꓠꓬꓲ ꓣꓳ ꓥ ꓟꓲ ꓖꓳ ꓡꓱ ꓚ ꓠ ꓗꓹ ꓥ꓿ ꓣꓳ ꓖꓳ ꓡꓱ ꓟꓽ ꓚ ꓐꓷˍ ꓠꓬ ꓮ ꓡꓲ ꓗꓷ ꓡꓰ ꓥꓪ ꓙꓲ ꓣꓳ ꓓꓴ ꓙꓳˍ ꓥ꓿ ꓥ ꓢꓯꓼ ꓟꓬ ꓙꓲ ꓣꓳ ꓓꓴ ꓙꓳˍ꓿ ꓪꓴ-ꓢ ꓗꓴꓷꓼ ꓗꓪ ꓓꓵꓽ ꓡꓰ ꓟ ꓚꓱꓹ ꓗꓪ ꓙꓲ ꓣꓳ ꓓꓴ ꓙꓳˍ ꓥ꓿ ꓖꓳ ꓟ ꓔꓯ ꓣꓳ ꓧꓪꓸ ꓛꓲ ꓠ ꓗꓹ꓿ ꓗꓳ-ꓡꓳ-ꓫꓲ ꓕꓳ ꓶ ꓗꓪ ꓕꓱ ꓡꓱ ꓐꓯˍ ꓥ꓿ 4 ꓕꓱ 11 ꓗꓪ ꓝꓮꓲ ꓠꓬ ꓬꓳ-ꓢꓲ-ꓔꓴ ꓟꓬꓱ ꓔ ꓟ ꓬꓰ-ꓢꓴˍ ꓟꓲ ꓠꓴ ꓪꓽ ꓔꓯ ꓒꓵꓽ ꓗꓹ ꓬꓰ ꓩꓴ ꓡ ꓡꓳ꓿ ꓬꓴ-ꓔ ꓡ ꓞꓳ ꓐꓴ ꓗꓪ ꓐꓰ ꓪꓴ-ꓢ ꓗꓴꓷꓼ ꓐꓱ ꓶ ꓟꓬꓱꓽ ꓬꓰ ꓢꓴ ꓛꓳꓽ ꓒꓯꓹ ꓠꓬ ꓕꓱ ꓢ ꓣꓳˍ ꓡꓰ ꓥ ꓡꓳ꓿ ꓬꓲ ꓪꓽ ꓡꓰ ꓥꓪ ꓔꓯ ꓮꓽ ꓘꓶꓸ ꓠꓲꓹ ꓟ ꓗꓳ ꓖꓶ ꓡꓳ꓿ ꓕꓱ ꓗꓪ ꓐꓯˍ ꓕꓯ ꓪꓴ-ꓢ ꓗꓴꓷꓼ ꓐꓱ ꓶ ꓟꓲꓽ ꓬꓰ ꓛꓳꓽ ꓒꓯꓹ ꓕꓱ ꓡꓱ ꓐꓯˍ ꓥ꓿ ꓬꓳ-ꓢꓲ-ꓔꓴ ꓥ ꓟꓲ ꓣꓳ ꓬꓲ ꓟꓲ ꓠꓬ ꓬꓰ-ꓢꓴ ꓗꓷ ꓟꓬꓱ ꓔ ꓣꓳ꓿ ꓠꓱꓸ ꓐꓯꓼ ꓢꓴˍ ꓟꓲ ꓙꓳˍ ꓥꓳ꓿ ꓒꓳ-ꓡꓳ ꓐꓰ ꓕꓲ ꓪꓺꓼ ꓟꓲꓽ ꓬꓰ ꓛꓳꓽ ꓒꓯꓹ꓾ ꓒꓳ-ꓡꓳ ꓔꓯ ꓣꓱꓽ ꓙ ꓢꓴ ꓢ ꓣꓳ ꓕꓱ ꓡꓱ ꓟ ꓥ ꓕꓯꓽ ꓢꓲ ꓗꓪ ꓟ ꓟꓸ ꓟꓲ ꓝꓲ ꓗꓪ ꓙꓳˍ ꓠꓬꓲ ꓠꓱꓸ ꓐꓯꓼ ꓬꓲ ꓟꓬꓱꓽˍ ꓟꓲ ꓐꓯ ꓔ ꓥꓳ꓿ ꓬꓲ ꓪꓽ ꓐꓱ ꓶ ꓪꓴ-ꓢ ꓗꓴꓷꓼ ꓐꓱ ꓶ ꓟꓬꓱꓽ ꓬꓰ ꓛꓳꓽ ꓒꓯꓹ ꓥ ꓓꓳ꓿ ꓖꓳ ꓡꓱ ꓠꓬꓲ ꓪꓴ-ꓢ ꓟꓬꓱꓽ ꓬꓰ ꓢꓴ ꓔꓯ ꓔꓳꓹ ꓙ ꓬꓰ ꓙ ꓟ꓾ ꓪꓴ-ꓢ ꓟꓬꓱꓽ ꓬꓰ ꓢꓴ ꓔꓯ ꓔ ꓟ ꓕꓱ ꓟ ꓠꓬ ꓪꓴ-ꓢ ꓗꓴꓷꓼ ꓐꓱ ꓶ ꓟꓬꓱꓽ ꓬꓰ ꓢꓴ ꓥ ꓓꓳ꓿ ꓠꓬꓲꓸ ꓠꓬꓲ ꓣꓳꓽ ꓠꓬ ꓟꓲ ꓠꓯ ꓗꓪ ꓟ ꓗꓴꓷꓼ ꓐꓱ ꓶ ꓟꓬꓱꓽ ꓬꓰ ꓢꓴ ꓕꓽ ꓗꓷ ꓡꓰ ꓝꓲ꓿ ꓟꓲ ꓠꓯ ꓗꓪ ꓟ ꓗꓴꓷꓼ ꓐꓱ ꓶ ꓟꓬꓱꓽ ꓬꓰ ꓢꓴ ꓡꓰ ꓥꓳ ꓐꓯ ꓠꓬ ꓟꓲ ꓠꓯ ꓗꓪ ꓟꓶꓽ ꓡꓰ ꓓꓴ ꓡꓰ ꓥꓳ꓿ ꓪꓴ-ꓢ ꓗꓴꓷꓼ ꓗꓪ ꓟ ꓟꓬꓱꓽ ꓬꓰ ꓢꓴ ꓔꓯ ꓔ ꓟꓴ꓾ ꓪꓴ-ꓢ ꓗꓴꓷꓼ ꓗꓪ ꓟ ꓟꓬꓱꓽ ꓔꓯ ꓣꓳ ꓢꓯꓼ ꓕꓵꓼ ꓐꓷˍ ꓠꓬ ꓕꓲ ꓞꓲꓼ ꓕꓲ ꓑ ꓟ ꓗꓴꓷꓼ ꓗꓪ ꓟ ꓡꓯꓼ ꓪ ꓟꓶˍ ꓥꓳ꓿ 2 ꓕꓲ-ꓢ-ꓡꓳ-ꓠꓲ-ꓬ ꓗꓪ ꓟꓲ ꓕꓱ ꓡꓱ ꓐꓯ ꓔ꓿ 2 ꓕꓲ-ꓢ-ꓡꓳ-ꓠꓲ-ꓬ 1 ꓕꓱ 5 ꓝꓲꓸ ꓗꓪ ꓠꓴ ꓪꓽ ꓠꓬ ꓪꓴ-ꓢ ꓗꓴꓷꓼ ꓐꓱ ꓶ ꓫꓸ ꓙꓵ ꓜꓲꓽ ꓗꓷ ꓠꓬꓲ ꓪꓴ-ꓢ ꓗꓴꓷꓼ ꓟꓶ ꓒꓵꓽˍ ꓟ ꓥ ꓡꓳ ꓐꓰ ꓪꓴ-ꓢ ꓔꓱꓹ ꓜꓳꓽˍ ꓟ ꓐꓯ ꓞꓷꓹ ꓓꓴ ꓬꓲ ꓗꓸ ꓚꓵ ꓥ ꓡꓳ ꓓꓴ꓿ ꓪꓴ-ꓢ ꓗꓴꓷꓼ ꓐꓱ ꓶ ꓫꓸ ꓙꓵ ꓜꓲꓽ ꓠ ꓗꓹ ꓓꓴ꓿ ꓪꓴ-ꓢ ꓗꓴꓷꓼ ꓐꓱ ꓶ ꓫꓸ ꓙꓵ ꓜꓲꓽˍ ꓠꓬ ꓪꓴ-ꓢ ꓗꓴꓷꓼ ꓟꓶ ꓒꓵꓽˍ ꓥ ꓓꓴ꓿ ꓕꓱ ꓟ ꓠꓬ ꓔꓱꓹ ꓜꓳꓽˍ ꓟ ꓐꓯ ꓞꓷꓹ ꓓꓴ ꓬꓲ ꓗꓸ ꓚꓵ ꓥ ꓓꓴ꓿ ꓖꓳ ꓡꓱ ꓠꓬꓲ ꓪꓴ-ꓢ ꓗꓴꓷꓼ ꓟꓶ ꓒꓵꓽ ꓢꓴ ꓠꓬ ꓫꓸ ꓙꓵˍ ꓟ ꓔꓳꓹ ꓜꓳꓽˍ ꓟꓲ ꓜꓲꓽ ꓠ ꓗꓹ ꓕꓱ ꓡꓱ ꓐꓯˍ ꓟ ꓥꓳ꓿ ꓬꓲ-ꓣ ꓟꓵꓽ ꓗꓪ ꓠꓻ ꓐ ꓕꓲ ꓗꓪ ꓪꓴꓸ ꓓꓵ ꓣꓱꓽ ꓢꓴ ꓖꓳ ꓕꓲ ꓪꓽ ꓟ 228 ꓠꓬꓲ ꓗꓪ ꓬꓲ ꓐꓰ ꓬꓲ ꓕꓲ ꓦꓲ ꓢꓴ ꓮꓽ ꓟꓬꓹ ꓣꓳ ꓫꓵꓽ ꓪꓴꓸ ꓡꓯꓸ ꓟꓲ ꓡꓲꓹ ꓙꓰ ꓢꓴ ꓠꓬꓲꓽ ꓣꓳ ꓙꓳˍ ꓥ꓿ ꓫꓵꓻ ꓠ ꓗꓹ ꓟꓲ ꓟꓽ ꓫꓵ ꓫꓵ꓿ ꓕꓲ ꓪꓽ ꓟ ꓠꓬ ꓠꓯ ꓞꓲꓼ ꓢꓲ ꓟ ꓪ ꓔꓲ ꓖꓳ ꓕꓲ ꓪꓽ ꓔꓯ ꓢꓲ ꓒꓽ ꓖꓳ ꓕꓲ ꓪꓽ ꓔꓯ ꓮ ꓕꓯˍ ꓟꓲ ꓠꓻ ꓫꓬꓹ ꓖꓶ ꓢꓴ ꓠꓬꓲ ꓙ ꓢꓴ ꓥ ꓢꓲ ꓠꓬꓲ ꓬꓲ ꓔꓯ ꓬꓰ-ꓢꓴ ꓟꓳꓸ ꓖꓶ ꓡ ꓟ ꓑꓶꓸ ꓓꓴ ꓦ ꓡꓱ ꓗꓷ ꓓꓴ꓾ ꓦ ꓡꓱ ꓗꓷ ꓐꓯˍ ꓟ ꓢꓷꓸ ꓝꓲ ꓟꓽ ꓓ꓾ ꓢꓷꓸ ꓝꓲ ꓟꓽ ꓓ ꓟꓲ 27 ꓠꓬꓲ ꓕꓲ ꓠꓬꓲ ꓗꓪ ꓟꓽ ꓫꓬꓻ ꓟ ꓧꓶꓸ ꓕꓯ ꓕꓲ ꓠꓬꓲ ꓗꓪ ꓐꓯ ꓖꓶˍ ꓓꓴ꓿ ꓬꓰ-ꓢꓴ ꓔꓯ ꓦ ꓡꓱ ꓡꓯ ꓐꓰ ꓬꓲ ꓕꓱ ꓡꓱ ꓐꓯ ꓖꓶ ꓗꓷ ꓕꓯ ꓠꓯ ꓞꓲꓼ ꓢꓲ ꓟ ꓔꓯ ꓞꓳꓹ ꓢꓲ ꓠꓬꓲ ꓐꓱ ꓓꓴꓽ ꓐꓱ ꓗꓷ ꓟꓴ꓿ ꓐꓱ ꓓꓴꓽ ꓐꓱ ꓗꓷ ꓕꓯ ꓮ ꓡꓲ ꓗꓷ ꓡꓰ ꓐꓯ ꓕꓯ ꓐꓳꓽ ꓟ ꓐꓶ ꓡ ꓕꓯ ꓢꓲ ꓒꓽ ꓮꓽ ꓟꓬꓹ ꓫꓵ ꓕꓯ ꓐꓱ ꓓꓴꓽ ꓗꓪ ꓡꓳꓸ ꓢꓴ ꓜꓲꓼ ꓟ ꓚꓰꓹ ꓖꓴ ꓓꓴ ꓗꓹ ꓘꓶꓽ ꓟ ꓖꓶ ꓒꓴ ꓡꓳ ꓓꓴ꓿ ꓖꓳ ꓡꓱ ꓢꓲ ꓠꓬꓲ ꓠꓯ ꓞꓲꓼ ꓢꓲ ꓟ ꓖꓳ ꓕꓲ ꓪꓽ ꓟ ꓖꓶ ꓚꓰꓹ ꓡꓲ ꓙꓰ ꓓꓴ꓿ ꓪꓴ-ꓢ ꓗꓴꓷꓼ ꓐꓱ ꓶ ꓫꓸ ꓙꓵ ꓢꓴ ꓐꓯ ꓕꓱ ꓡꓱ ꓫꓵꓽ ꓔꓯ ꓐꓯˍ꓿ ꓠꓱꓸ ꓐꓯꓼ ꓕꓲ ꓪꓽ ꓚ ꓔꓬ ꓟ ꓫꓵꓻ ꓠ ꓗꓳꓹ ꓫꓵꓽ ꓟꓽ ꓫꓵ ꓢꓴ ꓠꓱꓸ ꓐꓯꓼ ꓕꓲ ꓪꓽ ꓟ ꓖꓶ ꓜꓽ ꓟꓶ ꓜꓽ ꓥꓳ꓿ ꓕꓱ ꓕꓲ ꓪꓽ ꓟ ꓧꓪꓽ ꓒꓴ ꓟꓵꓽ ꓗꓪ ꓦꓵꓻ ꓔ ꓢꓴ ꓥ ꓢꓲ ꓟꓹ ꓟ ꓠꓬ ꓦ ꓡꓱ ꓢꓴ꓿ ꓬꓲ ꓚꓲ ꓛꓬ ꓥꓳ ꓐꓯ ꓠꓬ ꓟꓽ ꓦ ꓡꓱ꓾ ꓬꓰ-ꓢꓴ ꓔꓯ ꓟꓽ ꓦ ꓡꓱ ꓢꓲ ꓠꓬꓲ ꓬꓲ ꓥꓳꓽ ꓡꓶꓸ ꓢꓴ ꓬꓲ ꓔꓯ ꓙꓳ ꓢꓲꓽ ꓒ ꓔꓯ ꓬꓲ ꓣꓳ ꓟꓵꓽ ꓗꓪ ꓢꓲꓽ ꓒ ꓔꓯ ꓬꓲ ꓥꓳꓽ ꓡꓶꓸ ꓖꓶ ꓢꓴ ꓧꓪꓽ ꓒꓴ ꓥꓪꓽ ꓗꓶꓸ ꓢꓷꓸ ꓢꓴ ꓧꓪꓽ ꓒꓴ ꓕꓲ ꓡꓬꓸ ꓗ ꓢꓴ ꓧꓪꓽ ꓒꓴ ꓟꓵꓽ ꓗꓪ ꓦꓱ ꓔ ꓢꓴ ꓕꓲ ꓪꓽ ꓥ ꓢꓲ ꓠꓬꓲ ꓐꓳꓽ ꓐꓶ ꓡ ꓐꓰ ꓗꓹ ꓟ ꓟꓽ ꓛꓲ ꓡ ꓕꓲ ꓠꓽ ꓧꓶꓸ ꓕꓯ ꓗꓪ ꓬꓲ ꓟ ꓐꓰ ꓬꓲ ꓠꓬ ꓟꓽ ꓙ ꓡꓯꓽ ꓘꓳ ꓠꓽ ꓗꓷ ꓟ ꓡꓰ ꓟꓶ ꓫꓵꓸ ꓫꓵꓽ ꓥ ꓓꓴ꓿ ꓖꓳ ꓡꓯ ꓟꓲ ꓟ ꓠꓬ ꓬꓲ ꓐꓱ ꓶ ꓕꓯ ꓟꓲ ꓪꓽ ꓘꓴ ꓖꓶ ꓔꓬ ꓫꓵꓽ꓿ ꓮ ꓕꓯ ꓕꓲ ꓠꓽ ꓛꓲ ꓙꓳˍ ꓟ ꓧꓶꓸ ꓕꓯ ꓗꓪ ꓠꓬ ꓬꓲ ꓠꓲꓹ ꓟ ꓗꓪ ꓡꓰ ꓓꓵꓽ ꓙ ꓐꓯ ꓕꓯ ꓮ ꓟ ꓔꓯ ꓛꓳꓸ ꓙꓰ ꓠꓲꓹ ꓫꓵˍ ꓟ ꓔꓯ ꓗꓪ ꓗꓹ ꓙꓰ ꓠꓲꓹ ꓫꓵˍ ꓟ ꓔꓯ ꓜꓲꓻ ꓡꓯꓽ ꓘꓳ ꓠꓲꓹ ꓫꓵˍ ꓐꓯˍ ꓟ ꓬꓲ ꓠꓲꓹ ꓟ ꓗꓪ ꓕꓱ ꓡꓱ ꓓꓵꓽ ꓙ ꓛꓲ ꓡ ꓓꓴ꓿ ꓖꓳ ꓟ ꓑꓶꓸ ꓓꓴ ꓬꓲ ꓠꓬ ꓪꓰ ꓙ ꓓꓰꓽ ꓬꓰ ꓥ ꓡ ꓧꓪꓽ ꓒꓴ ꓟꓬ ꓙꓰ ꓠꓽ ꓟ ꓪꓰ ꓙ ꓓꓰꓽ ꓟꓽ ꓖꓶ ꓡ ꓙꓳ꓿ ꓟꓽ ꓖꓶ ꓡ ꓥ ꓟꓲ ꓧꓪꓽ ꓒꓴ ꓟꓵꓽ ꓗꓪ ꓦꓱ ꓔ ꓢꓴ ꓥ ꓟ ꓑꓶꓸ ꓓꓴ ꓧꓪꓽ ꓒꓴ ꓟꓵꓽ ꓗꓪ ꓦꓱ ꓔ ꓟ ꓦꓱ ꓕꓳ ꓶ ꓕꓱ ꓟ ꓟꓸ ꓖꓶ ꓗꓷ ꓠꓬ ꓪꓰ ꓙ ꓖꓶ ꓡꓳ ꓙꓳ꓿ ꓪꓰ ꓙ ꓖꓶ ꓡ ꓢꓲ ꓜꓶꓽ ꓙꓰ ꓘ-ꓡꓲ-ꓩꓴ-ꓠꓲ-ꓬ ꓗꓪ ꓛꓲ ꓕꓯ ꓠꓬꓲ-ꓢꓲ ꓓꓳ ꓡ ꓟ ꓠꓬ ꓬꓲ ꓔꓬ ꓠ ꓗꓹ ꓟ ꓬꓲ ꓔꓶꓸ ꓗꓪ ꓬꓲ ꓥꓳꓽ ꓡꓶꓸ ꓔꓬ ꓟ ꓬꓲ ꓔꓶꓸ ꓗꓪ ꓐꓳꓽ ꓐꓶ ꓗꓷ ꓟ ꓑꓶꓸ ꓓꓴ ꓞꓳ ꓤ ꓫꓵꓻ ꓖꓴ ꓡꓰꓳ ꓙꓳ꓿ ꓬꓲ ꓕꓲ ꓪꓽ ꓟ ꓠꓬ ꓟꓽ ꓫꓵ ꓡꓲꓹ ꓙꓰꓳ ꓐꓯ ꓫꓵ꓿ ꓡꓲꓹ ꓙꓰ ꓟ ꓡꓰ ꓟꓽ ꓞꓲ ꓬꓲ ꓟ ꓠꓬ ꓬꓲ ꓔꓯ ꓪꓽ ꓘꓴ ꓖꓶ ꓔꓬ꓿ ꓪꓽ ꓕꓯ ꓬꓲ ꓡꓲꓹ ꓙꓰ ꓟ ꓟꓬꓹ ꓫꓵ ꓑꓶꓸ ꓓꓴ ꓥ ꓐꓯ ꓟ ꓬꓲ ꓢꓷꓸ ꓡꓰ ꓕꓯ ꓠꓬꓲꓸ ꓠꓬꓲ ꓬꓲ ꓠꓬ ꓬꓰ-ꓢꓴ ꓔꓯ ꓡꓰ ꓦ ꓡꓱ ꓥꓳ ꓙꓳ꓿ ꓬꓲ ꓡꓰ ꓗꓪ ꓔꓬ ꓟ ꓢꓷꓸ ꓥꓳ ꓐꓯ ꓠꓬ ꓬꓲ ꓢꓯꓼ ꓟꓬ ꓣꓴ ꓡ ꓫꓵ꓿ ꓖꓳ ꓡꓱ ꓟꓲ ꓬꓲ ꓟꓽ ꓖꓶ ꓢꓷꓸ ꓕꓱ ꓡꓱ ꓗꓹ ꓓꓴ꓿ ꓖꓳ ꓡꓱ ꓠꓬꓲ ꓕꓱ ꓡꓱ ꓫꓵꓽ ꓪꓴ-ꓢ ꓗꓴꓷꓼ ꓐꓱ ꓶ ꓕꓱ ꓡꓱ ꓫꓸ ꓙꓵˍ ꓟ ꓬꓰ-ꓢꓴ ꓔꓯ ꓟꓶ ꓡꓰ ꓪꓴ-ꓢ ꓗꓴꓷꓼ ꓗꓪ ꓟ ꓑ ꓫꓬꓼ ꓒꓬꓱꓼ ꓡ ꓔꓯ ꓕꓱ ꓡꓱ ꓫꓸ ꓙꓵˍ ꓟ ꓜꓲꓽˍ ꓟ ꓠꓬ ꓪꓴ-ꓢ ꓗꓴꓷꓼ ꓟꓶ ꓒꓵꓽˍ ꓥ ꓓꓴ꓿ ꓕꓱ ꓕꓲ ꓪꓽ ꓬꓲ ꓗꓴ ꓓꓵꓽ ꓡꓰ ꓔꓲꓹ ꓗꓷꓳ꓾ ꓦ ꓡꓱ ꓢꓴ ꓡꓰ ꓬꓰ ꓗꓷꓳ꓾ ꓒꓴ ꓒꓴ ꓡꓯꓽ ꓡꓯꓽ ꓠꓬꓲ ꓟꓽ ꓥ꓿ ꓖꓳ ꓡꓱ ꓠꓬꓲ ꓠꓬꓲꓸ ꓠꓬꓲ ꓣꓳ ꓠꓬ ꓒꓴ ꓒꓴ ꓡꓯꓽ ꓡꓯꓽ ꓕꓱ ꓡꓱ ꓦ ꓡꓱ ꓠꓸ ꓟ ꓗꓴꓷꓼ ꓗꓪ ꓔꓬ ꓦ ꓡꓱ ꓔꓬ ꓟ ꓑꓶꓸ ꓓꓴ ꓪꓴ-ꓢ ꓗꓴꓷꓼ ꓐꓱ ꓶ ꓫꓸ ꓙꓵˍ ꓟ ꓜꓲꓽ ꓠ ꓗꓹ ꓜꓲꓽ ꓜꓲ ꓛꓲ ꓡ ꓠꓬ ꓜꓲꓽ ꓠ ꓗꓹ ꓥꓳ꓿ ꓖꓳ ꓡꓱ ꓢꓲ ꓠꓬꓲ ꓙꓲ-ꓢꓴ ꓐꓱ ꓶ ꓣꓳ ꓢꓯꓸ ꓔꓬ ꓡꓯ꓿ ꓖꓳ ꓡꓱ ꓠꓬ ꓣꓳ ꓠꓬ ꓪꓴ-ꓢ ꓗꓴꓷꓼ ꓟꓶ ꓒꓵꓽ ꓢꓴ ꓪꓴ-ꓢ ꓗꓴꓷꓼ ꓗꓪ ꓓꓵꓽ ꓡꓰ ꓢꓴ ꓖꓳ ꓡꓱ ꓒꓬꓱꓼ ꓡ ꓥꓳ꓿ ꓪꓴ-ꓢ ꓡꓰ ꓙꓲꓽ ꓔꓬ ꓟ ꓗꓴꓷꓼ ꓗꓪ ꓥꓳ ꓐꓯ ꓠꓬ ꓓꓶꓽ ꓡꓯꓽ ꓧꓪ ꓟ ꓢꓰꓼ ꓡꓯꓽ ꓧꓪ ꓟ ꓢꓳ ꓓꓴ ꓙꓴꓽ ꓓꓴ ꓟꓽ ꓙꓳ ꓟ ꓕꓲ ꓞꓲꓼ ꓕꓲ ꓑ ꓢꓲ ꓡꓰ ꓟ ꓗꓴꓷꓼ ꓥ ꓟ ꓑꓶꓸ ꓓꓴ ꓗꓴꓷꓼ ꓖꓳ ꓟ ꓗꓪ ꓟ ꓑ ꓫꓬꓼ ꓥ ꓟ ꓡꓰ ꓐꓰ ꓣꓳ ꓞꓳ ꓙꓳ ꓢꓲ ꓠꓬꓲ ꓢꓯꓸ ꓔꓬ ꓡꓯ ꓐꓯ ꓘꓶ ꓕꓱ ꓟ ꓠꓬ ꓔꓱꓹˍ ꓟ ꓪꓴ-ꓢ ꓐꓯ ꓘꓶ ꓥꓳ꓿ ꓔꓱꓹˍ ꓟ ꓐꓯ ꓞꓶꓽ ꓓꓴ ꓗꓸ ꓚꓬꓸ ꓟꓲ ꓥꓳ ꓐꓰ ꓪꓴ-ꓢ ꓕꓳ ꓶ ꓗꓪ ꓕꓱ ꓡꓱ ꓐꓯ ꓔ ꓡꓳ꓿ ꓠꓬꓲ ꓠꓬꓲ ꓢꓯꓼ ꓖꓶ ꓡꓯꓽ ꓧꓪ ꓟ ꓔꓴ ꓪ ꓚꓬ ꓡꓯꓽ ꓥꓳ꓿ ꓐꓽ ꓘꓴ ꓡꓯ ꓥ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓠꓴ ꓠꓬ ꓕꓲ ꓞꓲꓼ ꓕꓲ ꓑ ꓟ ꓪ ꓔꓲ ꓥ ꓡꓳ꓿ ꓠꓴ ꓡꓰ ꓥꓪ ꓠꓴꓽ ꓐꓱ ꓶ ꓛꓲ ꓡꓰ ꓐꓬ ꓡꓰ ꓓꓻ ꓟ ꓟꓶꓽ ꓬꓰ ꓓꓻ ꓟ ꓢꓳ ꓓꓴ ꓙꓴꓽ ꓓꓴ ꓙꓳ ꓟ ꓗꓴꓷꓼ ꓕꓲ ꓟ ꓗꓪ ꓐꓰ ꓠꓴ ꓗꓴꓷꓼ ꓗꓪ ꓟ ꓑ ꓫꓬꓼ ꓒꓬꓱꓼ ꓡ ꓠꓹ ꓟ ꓥꓪ ꓠꓴꓽ ꓔꓯ ꓬꓲ ꓚꓱꓹ ꓠꓴ ꓤ ꓔꓲ ꓗꓪ ꓐꓰ ꓫꓵꓻ ꓢꓲ ꓢꓯꓸ ꓡ ꓟ ꓢꓲ ꓒꓽ ꓗꓪ ꓐꓰ ꓥꓪ ꓠꓴꓽ ꓔꓯ ꓖꓶ ꓡ ꓠꓬꓲ ꓠꓴ ꓔꓯ ꓫꓸ ꓟꓳ꓿ ꓠꓴ ꓗꓴꓷꓼ ꓗꓪ ꓑ ꓫꓬꓼ ꓐꓴ ꓮ ꓡꓲ ꓞꓳ ꓙꓳ ꓠ ꓗꓹ꓾ ꓮ ꓡꓲ ꓢꓯꓸ ꓔꓬ ꓠ ꓗꓹ꓾ ꓮ ꓡꓲ ꓜꓲꓽ ꓠ ꓗꓹ ꓐꓯˍ ꓟ ꓟꓸ ꓟꓲ ꓢꓲꓽ ꓫꓬ ꓕꓳ ꓶ ꓗꓪ ꓙꓳˍ ꓠꓬꓲ ꓟꓶ ꓒꓵꓽ ꓢꓴ ꓟꓽ ꓗꓷ ꓡꓰ ꓠꓹ ꓟ ꓥꓪ ꓠꓴꓽ ꓠꓬ ꓐꓹ ꓐ ꓠꓴ ꓠꓲꓹ ꓡꓶꓽ ꓟꓽ ꓙꓳˍ ꓟ ꓠꓴ ꓗꓴꓷꓼ ꓗꓪ ꓟ ꓘꓳ ꓣꓴ ꓟꓽ ꓓ ꓟ ꓓꓵꓽ ꓡꓰ ꓟꓽ ꓓ ꓟ ꓬꓲ ꓫꓱꓹ ꓔꓯ ꓥꓪ ꓠꓴꓽ ꓡꓶꓸ ꓢꓲ ꓠꓬꓲ ꓢꓲ ꓒꓽ ꓠꓴ ꓐꓯ ꓘꓶꓽ ꓗꓪ ꓙꓳˍ ꓟ ꓡꓰ ꓐꓰ ꓥꓪ ꓠꓴꓽ ꓙꓲ ꓢꓲ ꓠꓬꓲ ꓠꓴ ꓗꓴꓷꓼ ꓟꓶ ꓒꓵꓽ ꓢꓴ ꓒꓬꓱꓼ ꓡ ꓠꓹ ꓟ ꓥꓪ ꓠꓴꓽ ꓮ ꓕꓯˍ ꓟꓲ ꓔꓱꓹˍ ꓟ ꓐꓯ ꓘꓶꓽ ꓕꓱ ꓟ ꓠꓯꓸꓼ ꓗꓪ ꓞꓳ ꓙꓳ ꓢꓲ ꓠꓬꓲ ꓪꓴ-ꓢ ꓗꓴꓷꓼ ꓗꓪ ꓓꓵꓽ ꓡꓰ ꓠꓹ ꓟ ꓥꓳ ꓡꓳꓸ ꓔꓬ ꓢꓴ ꓦꓴ ꓠꓬꓹ ꓔꓬ ꓢꓴ ꓐꓴ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓒꓬꓱꓼ ꓒꓬꓱꓼ ꓝꓲ꓿